ꓮꓽ ꓙꓵ ꓢꓴ ꓧꓪ ꓧꓪ꓿ ꓠꓬꓲ ꓠꓬꓲ ꓣꓳ ꓮꓸ ꓓꓲ ꓗ ꓛꓲ ꓟ ꓟ ꓥ꓿ ꓠꓽ ꓟꓲ ꓙꓲ ꓓ ꓓꓴ ꓟ ꓪꓴꓸ ꓡꓰ ꓖꓶ ꓟ ꓡ ꓫꓵ ꓓꓰ ꓟ ꓠꓬꓲ ꓔꓯ ꓠꓽ ꓟꓲ ꓟ ꓙꓲ ꓓ ꓟ ꓥ꓿ ꓪꓴꓸ ꓡꓰ ꓮꓽ ꓙꓵ ꓢꓴ ꓔꓯ ꓕꓱ ꓡꓱ ꓜꓲ ꓡꓯ ꓘꓳ ꓠꓬ ꓘꓶꓸ ꓫꓸ ꓟꓴ ꓟ ꓥ꓿ ꓖꓳ ꓫꓵ ꓠꓬꓲ ꓫꓵ ꓕꓱ ꓓꓴ ꓠꓽ ꓠꓲ ꓬꓲ ꓞꓲ ꓚꓱꓹ ꓙꓳ ꓫꓵ ꓟ ꓥ꓿ ꓖꓪ ꓬꓲ ꓐꓽ ꓡ ꓚ ꓓꓳ ꓔ ꓢꓲ ꓕꓱ ꓧꓳ ꓡꓯ ꓟ ꓥ꓿ ꓕꓱ ꓕꓲ ꓑ ꓠꓽ ꓠꓲ ꓪꓴ-ꓢ ꓐꓯ ꓘꓶ ꓗꓪ ꓚꓳ ꓠꓲ ꓥ ꓓꓴ ꓓꓴ ꓤ ꓢ ꓚꓱꓹ ꓪꓴꓸ ꓡꓰ ꓢ ꓫꓵ ꓪꓴꓸ ꓓꓴ ꓢ ꓟ ꓐꓯ ꓢꓲ ꓠꓲ ꓢꓯꓼ ꓖꓶ ꓠꓲꓹ ꓫꓵ ꓥ ꓟ ꓥ꓿ ꓪ ꓕꓽ ꓠꓽ ꓠꓲ ꓠꓻ ꓐ ꓕꓲ ꓕꓲ ꓘꓶꓽ ꓠꓽ ꓠꓲ ꓮ ꓡꓲ ꓐꓯ ꓠꓲꓹ ꓫꓵ ꓐꓯ ꓔ꓾ ꓮ ꓡꓲ ꓔ ꓠꓲ ꓢꓯꓼ ꓖꓶ ꓠꓲꓹ ꓫꓵ ꓐꓯ ꓔ꓿ ꓕꓱ ꓗꓪ ꓪꓴꓸ ꓠꓲ ꓥ ꓔꓯ ꓐꓯ ꓓꓴ ꓠꓲ ꓢꓯꓸ ꓬꓲꓼ ꓡ ꓑꓯ ꓮ ꓟꓶ ꓠꓽ ꓠꓲ ꓢꓯꓸ ꓬꓲꓼ ꓡ ꓑꓯ ꓦꓬꓼ ꓠꓬꓲ ꓥꓳ ꓫꓬ ꓠꓲ ꓢꓯꓸ ꓬꓲꓼ ꓡ ꓟꓸ ꓟꓲ ꓟ ꓚ ꓖꓶ ꓡꓯ ꓐꓯ ꓟ ꓥ꓿ ꓪꓴꓸ ꓡꓰ ꓐꓯ ꓖꓶ ꓠꓲ ꓥ ꓚ ꓠꓲꓹ ꓫꓵ ꓠꓴ ꓚ ꓓꓴ ꓟ ꓥ꓿ ꓮ ꓡꓲ ꓔ ꓠꓲ ꓐꓯ ꓔ ꓢꓯꓸ ꓬꓲꓼ ꓡ ꓑꓯ ꓟꓸ ꓟꓲ ꓟ ꓠꓽ ꓠꓲ ꓥ ꓮ ꓟꓯꓻ ꓧꓪ ꓚꓬꓹ ꓗꓷ ꓟ ꓥ꓿ ꓮ ꓟꓯꓻ ꓧꓪ ꓚꓬꓹ ꓗꓷ ꓕꓽ ꓠꓽ ꓠꓲ ꓕꓲ ꓠꓽ ꓐ ꓡꓰ ꓠꓬꓹ ꓚꓬꓹ ꓐꓯ ꓕꓲ ꓠꓽ ꓐ ꓡꓰ ꓚ ꓢꓲ ꓚ ꓥꓳ ꓡꓰ ꓟ ꓑꓶꓸ ꓓꓴ ꓠꓲ ꓟꓲ ꓟꓲ ꓥ ꓚꓲ ꓛꓬ ꓗꓪ ꓚꓳ ꓢꓯꓼ ꓖꓶ ꓡꓯꓽ ꓘꓳ ꓠꓲꓹ ꓫꓵ ꓟ ꓠꓲ ꓥ ꓠꓲꓹ ꓟ ꓗꓪ ꓜꓲ ꓐꓯ ꓡꓰ ꓔ ꓓꓴ ꓟ ꓖꓳ ꓟ ꓔꓯ ꓢꓯꓼ ꓖꓶ ꓠꓲꓹ ꓫꓵ ꓥꓳ꓿ ꓡꓲ ꓢꓴ ꓥꓪ ꓚꓳ ꓟꓽ ꓚ ꓓꓴ ꓟ ꓮ ꓟꓶ ꓟꓶ ꓗꓷ ꓣꓳ ꓚ ꓖꓶ ꓚ ꓟꓽ ꓢꓴ ꓠꓲ ꓟꓽ ꓚꓳ ꓫꓵ ꓥꓳ ꓟ ꓥ꓿ ꓢꓲ ꓛꓲ ꓓꓴ ꓪ ꓓꓰ ꓠꓲꓹ ꓟ ꓠꓻ ꓓꓴ ꓪ ꓓꓰ ꓙꓳ ꓟ ꓑꓶꓸ ꓓꓴ ꓠꓲ ꓟꓽ ꓚꓳ ꓫꓵ ꓥꓳ ꓟ ꓥ꓿ ꓪꓴꓸ ꓡꓰ ꓕꓲ ꓗꓪ ꓥ ꓔꓯ ꓪꓴꓸ ꓡꓰ ꓟꓸ ꓟꓲ ꓗꓪ ꓚꓳ ꓠꓲ ꓢꓯꓼ ꓖꓶ ꓠꓹ ꓟ ꓬꓲ ꓙꓵꓹ ꓕꓱ ꓡꓱ ꓐꓱ ꓖꓶ ꓡ ꓠꓲ ꓟꓸ ꓒ ꓐꓴ ꓮꓽ ꓙꓵ ꓔꓯ ꓖꓶ ꓠꓲ ꓮꓽ ꓘꓶꓸ ꓫꓸ ꓟꓴ ꓪ ꓔꓯ ꓗꓪ ꓣꓳ ꓘꓹ ꓢꓴ ꓮꓽ ꓙꓵ ꓢꓴ ꓔꓯ ꓖꓶ ꓫꓸ ꓟꓴ ꓟ ꓥ꓿ ꓮ ꓡꓲ ꓔ ꓠꓲ ꓐꓯ ꓕꓽ ꓠꓬꓲ ꓠꓬꓲꓸ ꓠꓬꓲ ꓟ ꓦꓬꓼ ꓠꓬꓲ ꓗꓪ ꓠꓽ ꓠꓲ ꓠꓬꓲꓸ ꓠꓬꓲ ꓟ ꓦꓬꓼ ꓠꓬꓲ ꓟ ꓢꓲ ꓜꓳꓽ ꓫꓵꓽ ꓥ ꓢꓶ ꓣꓳ ꓢꓲ ꓜꓳꓽ ꓫꓵꓽ ꓥ ꓢꓶ ꓚꓬꓹ ꓟ ꓠꓽ ꓣꓳ ꓟ ꓥ꓿ ꓮ ꓐꓶ ꓣꓳ ꓞꓳ ꓟꓳꓽ ꓢꓲ ꓠꓲ ꓥꓳꓽ ꓫꓵꓽ ꓥ ꓢꓶ ꓟꓲ ꓟꓲ ꓟ ꓦꓬꓼ ꓠꓬꓲ ꓟ ꓢꓲ ꓠꓲ ꓬꓲ ꓪꓽ ꓢꓲ ꓠꓲ ꓜꓳꓽ ꓫꓵꓽ ꓥ ꓢꓶ ꓐꓯ ꓠꓲ ꓕꓲ ꓧꓶꓸ ꓟ ꓙꓽ ꓟꓶ ꓓꓴ ꓗꓷ ꓡ꓿ ꓪ ꓕꓽ ꓠꓲ ꓮꓸ ꓫꓵ ꓑꓶꓸ ꓓꓴ ꓥ ꓐꓯ ꓕꓽ ꓖꓳ ꓟ ꓔꓯ ꓚꓬꓹ ꓠꓬꓲ ꓕꓽ ꓠꓽ ꓠꓲ ꓥ ꓚꓲ ꓛꓬ ꓗꓪ ꓙꓳ ꓢꓯꓼ ꓖꓶ ꓡꓯꓽ ꓘꓳ ꓠꓲꓹ ꓟ ꓢ ꓪꓴꓸ ꓓꓴ ꓢ ꓟ ꓕꓱ ꓡꓱ ꓐꓯ ꓠꓲꓹ ꓫꓵ꓿ ꓠꓻ ꓐ ꓕꓲ ꓕꓲ ꓟ ꓟ ꓠꓽ ꓠꓲ ꓠꓴ ꓠꓲꓹ ꓐꓯ ꓠꓴ ꓮꓸ ꓫꓵ ꓥ꓿ ꓠꓻ ꓐ ꓠꓬꓲ ꓕꓲ ꓟ ꓟ ꓠꓽ ꓠꓲ ꓢꓲ ꓒꓽ ꓬꓰ-ꓢꓴ ꓡꓰ ꓐꓯ ꓔ ꓟ ꓠꓴ ꓚꓲ ꓛꓬ ꓔꓯ ꓠꓴ ꓠꓴ ꓟ ꓐꓲ ꓡꓰ ꓐꓲ ꓕꓲ ꓡꓰ ꓢꓴ ꓔꓯ ꓠꓲꓹ ꓠꓴ ꓐꓯ ꓓꓴ ꓟ ꓟ ꓥ꓿ ꓠꓻ ꓐ ꓡꓲ ꓕꓱ ꓟ ꓠꓽ ꓠꓲ ꓧꓶꓸ ꓕꓯ ꓕꓽ ꓡꓰ ꓮ ꓠꓲꓹ ꓫꓵ ꓠꓲꓹ ꓡꓰ ꓣꓳ ꓪꓴ-ꓢ ꓔꓯ ꓠꓲꓹ ꓠꓴ ꓐꓯ ꓝꓲ ꓠꓲ ꓪꓴꓸ ꓡꓰ ꓟꓸ ꓟꓲ ꓪꓴꓸ ꓓꓴ ꓢ ꓟ ꓪꓴꓸ ꓡꓰ ꓐꓯ ꓟꓲ ꓫꓬ ꓬꓲ ꓪꓴꓸ ꓡꓰ ꓐꓯ ꓖꓶ ꓥ ꓠꓲ ꓟꓽ ꓓ ꓟ ꓠꓽ ꓠꓲ ꓮ ꓡꓲ ꓐꓯ ꓐꓯ ꓠꓲꓹ ꓫꓵ ꓐꓯ ꓕꓽ ꓠꓽ ꓠꓲ ꓠꓬꓲꓸ ꓠꓬꓲ ꓢꓯꓼ ꓖꓶ ꓠꓲꓹ ꓫꓵ ꓟ ꓟꓸ ꓟꓲ ꓪꓴꓸ ꓓꓴ ꓠꓽ ꓠꓲ ꓧꓶꓸ ꓕꓯ ꓡꓰ ꓔꓲ ꓪꓴ-ꓢ ꓔꓯ ꓣꓳ ꓠꓲꓹ ꓠꓴ ꓢꓲ ꓥ꓿ ꓪꓴꓸ ꓟ ꓠꓽ ꓠꓲ ꓮꓽ ꓙꓵ ꓢꓴ ꓓꓴꓽ ꓙꓽ ꓢꓲ ꓠꓲ ꓒꓳꓹ ꓖꓶ ꓡꓰ ꓟ ꓥ꓿ ꓣꓳ ꓠꓲꓹ ꓟ ꓗꓪ ꓚꓳ ꓒꓳꓹ ꓖꓶ ꓖꓶ ꓡꓳ ꓟꓲ ꓥꓪ ꓚꓳ ꓐꓯ ꓠꓬꓲ ꓮꓽ ꓬꓯꓼ ꓗ ꓡꓳ ꓛꓲ ꓬꓯꓼ ꓡ꓿ ꓠꓴ ꓠꓲꓹ ꓐꓯ ꓓꓴ ꓕꓱ ꓟ ꓠꓬ ꓬꓲ ꓪꓴꓸ ꓔꓯ ꓘꓴꓽ ꓗꓪ ꓐꓯ ꓕꓯ ꓠꓴ ꓠꓲꓹ ꓐꓯ ꓟ ꓕꓱ ꓟ ꓔꓯ ꓮ ꓟꓯꓸ ꓫꓵꓽ ꓗꓪ ꓬꓲ ꓟꓸ ꓟꓲ ꓟꓽ ꓒꓶꓽ ꓟ ꓥ꓿ ꓣꓳ ꓐꓯ ꓗꓹ ꓐꓯ ꓕꓽ ꓠꓽ ꓮ ꓟꓶ ꓲ-ꓕꓯ-ꓠꓯꓼ ꓗꓪ ꓣꓳ ꓛꓳꓽ ꓠꓬꓲ ꓕꓽ ꓠꓽ ꓡꓳꓸ ꓠꓬꓲ ꓕꓽ ꓠꓽ ꓠꓴ ꓠꓲꓹ ꓐꓯ ꓓꓴ ꓕꓱ ꓟ ꓠꓽ ꓬꓲ ꓞꓲ ꓫꓵꓽ ꓬꓲ ꓟꓸ ꓟꓲ ꓟ ꓮ ꓡꓲ ꓕꓲ ꓚꓱꓽ ꓟ ꓢꓲ ꓜꓳꓽ ꓡꓰ ꓟꓽ ꓢꓲ꓾ ꓮ ꓡꓲ ꓕꓲ ꓟ ꓟ ꓢꓲ ꓜꓳꓽ ꓡꓰ ꓟꓽ ꓢꓲ꓿ ꓥ ꓠꓴ ꓕꓲ ꓠꓯꓸ ꓔ ꓕꓽ ꓠꓴ ꓠꓲꓹ ꓐꓯ ꓓꓴ ꓕꓱ ꓟ ꓠꓽ ꓠꓲ ꓢ ꓑꓬꓽ ꓘꓴꓷꓼ ꓕꓱ ꓟ ꓡꓰ ꓔ ꓙꓳ ꓐꓯ ꓢꓲ ꓠꓲ ꓪꓴꓸ ꓡꓰ ꓐꓯ ꓟ ꓥ꓿ ꓮꓸ ꓫꓵ ꓔꓯ ꓐꓯ ꓡꓳ ꓢꓲ ꓠꓴ ꓠꓲꓹ ꓐꓯ ꓓꓴ ꓕꓱ ꓟ ꓠꓽ ꓠꓲ ꓛꓲ ꓔ ꓕꓲ ꓜꓰꓼ ꓡꓰ ꓔ ꓥ ꓖꓳ ꓡꓱ ꓐꓯ꓿ ꓮ ꓟꓶ ꓡꓳ ꓟꓲ ꓟꓴ ꓠꓽ ꓠꓲ ꓠꓴ ꓠꓲꓹ ꓐꓯ ꓓꓴ ꓟ ꓔꓯ ꓡꓰ ꓐꓯ ꓐꓯ ꓕꓽ ꓠꓲ ꓮ ꓛꓲ ꓗ ꓡꓯꓼ ꓡꓴ ꓑꓬꓱ ꓓꓽ ꓡ ꓑꓬꓱ ꓡꓴ ꓡꓯꓼ ꓓꓽ ꓡ ꓟ ꓥ꓿ ꓤ ꓠꓴ ꓔꓶ ꓪꓴꓸ ꓚꓱꓽ ꓟ ꓑ ꓙꓽ ꓪꓳ ꓟ ꓐꓯ ꓕꓽ ꓟꓴ ꓖꓪ ꓪꓴꓸ ꓚꓱꓽ ꓟ ꓑ ꓙꓽ ꓪꓳ ꓟ ꓐꓯ ꓕꓽ ꓠꓬꓲ ꓐꓲ ꓡꓰ ꓫꓴꓽ ꓫꓴꓽ ꓗꓷ ꓡ꓿ ꓮꓸ ꓫꓵ ꓟꓸ ꓟꓲ ꓙꓳ ꓡꓰ ꓟꓽ ꓢꓷ꓿ ꓪꓴꓸ ꓡꓰ ꓖꓶ ꓠꓲ ꓢꓲꓽ ꓫꓬ ꓔꓳ ꓗꓪ ꓐꓯ ꓔ ꓟ ꓠꓴ ꓠꓲꓹ ꓐꓯ ꓟ ꓠꓬꓲ ꓘꓳ ꓡꓱ ꓕꓴ ꓕꓳ ꓶ 13 ꓕꓱ ꓗꓪ ꓟ ꓥ꓿ ꓮ ꓟꓶ ꓥ ꓬꓰ ꓖꓪ ꓥ ꓠꓬꓲ ꓟ ꓗꓪ ꓤ ꓠꓴ ꓟ 40 ꓣꓳ ꓗ ꓑꓳ ꓥ ꓠꓲ ꓥ ꓚ ꓠꓬꓲ ꓔ ꓟ ꓥ꓿ ꓣꓳ ꓔꓯ ꓡꓰ ꓟꓽ ꓓ ꓟ ꓠꓬꓲ ꓣꓳ ꓟꓴ ꓢꓴ ꓟ ꓥ꓿ ꓤ ꓛꓲ ꓖꓶ ꓟ ꓥ꓾ ꓫꓬꓹ ꓢꓴ ꓟꓶ ꓢꓴ ꓖꓶ ꓟ ꓥ꓿ ꓟꓽ ꓓ ꓟ ꓠꓲ ꓢꓲ ꓠꓲ ꓢꓯꓼ ꓕꓴ ꓠꓲꓹ ꓫꓵ ꓢꓴ ꓔꓯ ꓥ ꓠꓲ ꓬꓲꓻ ꓙ ꓔ ꓙꓳ ꓫꓵ꓿ 40 ꓣꓳ ꓛꓲ ꓗ ꓑꓳ ꓠꓬꓲ ꓔ ꓠꓽ ꓠꓲ 12 ꓕꓽ ꓠꓲ ꓮ ꓡꓲ ꓦ ꓣꓳ ꓗꓷ ꓡ ꓟ ꓢꓷ꓿ ꓮ ꓡꓲ ꓔ ꓠꓲ ꓐꓯ ꓕꓽ ꓠꓽ ꓠꓲ ꓕꓱ ꓡꓱ ꓮ ꓡꓲ ꓥ ꓢꓳ ꓦꓲ ꓓꓽ ꓟ ꓖꓶ ꓠꓲ ꓢꓳ ꓦꓲ ꓟ ꓖꓶ ꓠꓲ ꓮꓽ ꓜꓲ ꓬꓯꓼ ꓟ ꓠꓲ ꓥ ꓔꓯ ꓮ ꓔꓲ ꓟ ꓑꓬꓱꓼ ꓖꓴ ꓡꓳ꓿ ꓪꓴꓸ ꓟ ꓑꓶꓸ ꓓꓴ ꓠꓲ ꓥ ꓠꓴ ꓠꓽ ꓠꓲ ꓒꓴ ꓒꓴ ꓡꓯꓼ ꓡꓯ ꓪꓴꓸ ꓡꓰ ꓒꓴ ꓗꓽ ꓗꓷ ꓣꓳ꓿ ꓪꓴꓸ ꓟ ꓑꓶꓸ ꓓꓴ ꓠꓲ 12 ꓠꓽ ꓠꓲ ꓬꓲ ꓦ ꓣꓳ ꓛꓲ ꓘꓴ ꓣꓳ ꓓꓴ ꓙ ꓟꓶ ꓠꓬ ꓪꓴꓸ ꓔ ꓠꓲ ꓤ ꓠꓴ ꓟ ꓥ ꓚ ꓛꓲ ꓡꓳ ꓐꓯ ꓔ ꓠꓴ ꓕꓲ ꓠꓶꓸ ꓔ ꓥ ꓕꓲ ꓪꓴꓽ ꓔ ꓥ ꓕꓲ ꓪꓴꓽ ꓔ ꓥ ꓙꓳ ꓖꓶ ꓙꓰ ꓢꓲ ꓢꓴˍ ꓟꓽ ꓥ ꓠꓬꓲ ꓞꓲ ꓔ ꓢꓲ ꓢꓴˍ ꓟꓽ ꓥ ꓠꓬꓲ ꓞꓲ ꓕꓲ ꓔ ꓢꓲ ꓢꓴˍ ꓮ ꓡꓲ ꓟꓽ ꓥ ꓡꓰ ꓥ꓿ ꓕꓲ ꓘꓳ ꓡꓱ ꓕꓳ ꓕꓳ ꓶ 13 ꓕꓱ ꓟ ꓟꓽ ꓖꓬ ꓐꓯ ꓠꓽ ꓠꓲ ꓢꓲ ꓕꓱ ꓟ ꓬꓲ ꓪꓽ ꓟ ꓓꓰ ꓥꓳ꓿ ꓠꓴ ꓠꓲꓹ ꓐꓯ ꓡꓰ ꓕꓲ ꓠꓬꓲ ꓢꓲ ꓠꓲ ꓪꓴ-ꓢ ꓐꓯ ꓘꓶ ꓟ ꓠꓴ ꓮ ꓔ ꓠꓲ ꓟꓽ ꓖꓬ ꓟꓽ ꓥ꓿ ꓪꓴ-ꓢ ꓐꓯ ꓘꓶ ꓟ ꓢꓲ ꓠꓲ ꓣꓳ ꓔꓯ ꓪꓴꓽ ꓡ ꓟꓴ ꓡ ꓝꓲ ꓡꓰ ꓚꓬ ꓟꓽ ꓥ ꓔꓯ ꓚꓬ ꓚꓬ ꓕꓲ ꓠꓶ ꓔ ꓢꓴ ꓟ ꓙꓳ ꓖꓶ ꓙꓰ ꓢꓴ ꓢꓴ ꓟ ꓠꓬꓲ ꓠꓬꓲ ꓠꓲ ꓕꓲ ꓕꓱ ꓡꓱ ꓟ ꓮ ꓡꓱ ꓬꓲ ꓬꓰ ꓡꓳ ꓟꓲ ꓥꓪ ꓚꓳ ꓡꓲ ꓢꓴ ꓥꓪ ꓚꓳ ꓧꓪ ꓒꓴ ꓥꓪ ꓚꓳ ꓖꓳ ꓗꓪ ꓮ ꓡꓲ ꓐꓯ ꓔ ꓡꓳ ꓐꓯ ꓔ꓿ ꓠꓴ ꓠꓲꓹ ꓠꓬ ꓠꓲꓹ ꓟ ꓫꓵˍ ꓡꓳ꓿ ꓠꓴ ꓠꓲꓹ ꓠꓬ ꓜꓲ ꓘꓴ ꓠꓲꓹ ꓥ ꓡꓳ꓿ ꓠꓴ ꓠꓲꓹ ꓠꓬ ꓖꓽ ꓖꓶ ꓠꓲꓹ ꓥ ꓡꓳ ꓐꓯˍ ꓡꓳ꓿ ꓠꓬꓲꓸ ꓠꓬꓲ ꓣꓳ ꓮ ꓐ ꓮ ꓟ ꓐꓴ ꓖ ꓟ ꓓꓰꓽ ꓣꓳ ꓡ ꓬꓲ ꓕꓽ ꓠꓽ ꓠꓲ ꓣꓳ ꓟ ꓖꓰ ꓕꓽ ꓠꓽ ꓠꓲ ꓮ ꓘꓶꓸ ꓠꓲꓹ ꓟ ꓫꓸ ꓓꓴ ꓙꓳˍ ꓡꓳ꓿ ꓕꓲ ꓣꓳ ꓢꓲ ꓕꓲ ꓣꓳ ꓜꓲꓽ ꓟꓽ ꓘꓴ ꓣꓳ ꓟꓽ ꓥ꓿ ꓔꓯ ꓗꓪ ꓟꓳꓻ ꓓꓳ ꓟ ꓫꓵꓸ ꓚꓪ ꓕꓽ ꓟꓳꓻ ꓓꓳ ꓟ ꓕꓲ ꓡꓰ ꓕꓲ ꓡꓰ ꓫꓵꓸ ꓚꓪ ꓕꓽ ꓗꓴꓸ ꓣꓳ ꓟ ꓕꓶꓽ ꓡ ꓕꓲ ꓣꓳ ꓟ ꓕꓶꓽ ꓡ꓿ ꓳ ꓡꓱ ꓐꓰ ꓗꓷ ꓠꓲ ꓮ ꓡ ꓙꓵꓽ ꓡ ꓓꓰꓽ ꓕꓽ ꓮ ꓙ ꓙ ꓦ ꓢꓯꓸ ꓠꓲ ꓮ ꓙ ꓙ ꓕꓲ ꓡꓰ ꓖꓰ ꓬꓰ꓿ ꓮ ꓟꓶ ꓥ ꓟꓳꓻ ꓓꓳ ꓟ ꓫꓵꓸ ꓚꓪ ꓕꓽ ꓬꓰ-ꓖꓳ ꓟꓬꓱꓽ ꓘꓴ ꓐꓯ ꓔ ꓟꓳꓻ ꓓꓳ ꓟ ꓫꓵꓸ ꓚꓪ ꓕꓽ ꓟꓳꓻ ꓓꓳ ꓟ ꓥ ꓔꓱꓹ ꓥ ꓫꓵꓸ ꓚꓪ ꓠꓴ ꓟ ꓖꓪ ꓬꓲ ꓐ ꓠꓬꓲ ꓢꓴ ꓟ ꓠꓲꓹ ꓢꓲ ꓫꓵ ꓗꓹ ꓧꓳ ꓫꓵ ꓮ ꓡꓲ ꓔ ꓠꓲ ꓐꓯ ꓔ ꓠꓲꓹ ꓟ ꓘꓴ ꓗꓪ ꓜꓲ ꓘꓴ ꓠꓲꓹ ꓟꓽ ꓙꓳ ꓣꓳ ꓒꓲ ꓣꓳ ꓟꓽ ꓥ꓿ ꓮ ꓡꓲ ꓔ ꓡꓰ ꓖꓽ ꓖꓶ ꓟꓽ ꓐ ꓡꓳ꓿ ꓕꓲ ꓫꓵꓽ ꓫꓵꓽ ꓗꓷ ꓬꓰ ꓖꓽ ꓖꓶ ꓟꓽ ꓐ ꓡꓳ꓿ ꓚ ꓚ ꓐꓯ ꓔ ꓠꓴ ꓠꓲꓹ ꓐꓯ ꓓꓴ ꓕꓱ ꓟ ꓠꓬ ꓖꓽ ꓖꓶ ꓡꓯ ꓘꓳ ꓓꓴ ꓢꓲ ꓐꓳ ꓫꓵ ꓮ ꓘꓶꓸ ꓠꓲꓹ ꓟ ꓙꓳ ꓓꓴ ꓟ ꓠꓲ ꓮ ꓡꓲ ꓔ ꓥ ꓐꓯ ꓔ ꓮ ꓟ ꓟ ꓮ ꓟ ꓣꓱꓽ ꓢꓴ ꓟ ꓮꓳ-ꓡꓯꓸ ꓟ ꓗꓪ ꓚꓴ ꓲ-ꓕꓽ-ꓠꓯꓸ ꓟ ꓗꓪ ꓚꓴ ꓠꓲ ꓮ ꓡꓲ ꓟ ꓔꓯ ꓠꓴ ꓪꓽ ꓧꓪ ꓡꓰ ꓟꓽ ꓢꓷ꓿ ꓠꓴ ꓪꓽ ꓧꓳꓽ ꓢꓲ ꓠꓲ ꓜꓽ ꓠꓴ ꓟ ꓜꓽ ꓠꓴ ꓞꓳ ꓫꓵꓼ ꓔ ꓢꓴ ꓟ ꓛꓬꓻ ꓬꓲ ꓢꓲ ꓬꓲ ꓟ ꓟ ꓘꓰꓻ ꓙꓳ꓿ ꓥ ꓠꓽ ꓠꓲ ꓡꓴ ꓗꓳꓽ ꓗꓴ ꓟꓴ ꓔꓯ ꓒꓬꓼ ꓬꓰ ꓟꓽ ꓥ ꓕꓱ ꓡꓱ ꓜꓽ ꓟꓶ ꓜꓽ ꓐꓴ ꓕꓱ ꓡꓱ ꓪꓽ ꓬꓰ ꓓꓴ ꓟ ꓗꓪ ꓬꓲ ꓒꓳꓹ ꓟ ꓗꓪ ꓥ ꓐꓽ ꓥꓳ꓿ ꓖꓳ ꓟ ꓑꓶꓸ ꓓꓴ ꓠꓲ ꓳꓸ ꓟ ꓓꓳꓽ ꓟ ꓑ ꓙꓳ ꓐꓯ ꓔ ꓟꓯꓼ ꓒ ꓔꓯ ꓙꓵꓽ ꓔꓯ ꓬꓰ ꓔꓯ ꓙꓵꓽ ꓔꓯ ꓥ ꓠꓲ ꓓꓳꓽ ꓟ ꓛꓱ ꓗꓷ ꓢꓲ ꓠꓲ ꓪꓴꓸ ꓣꓳ ꓟ ꓔꓲ ꓟꓳꓻ ꓐꓯ ꓞꓳ ꓦ ꓟ ꓐꓯ ꓢꓲ ꓥ ꓠꓱ ꓡꓱ ꓐꓯ ꓖꓴ ꓕꓽ ꓠꓲ ꓮ ꓗꓪ ꓡꓰ ꓟꓽ ꓖꓲ ꓢꓲ ꓦꓲ ꓘꓴꓽ ꓟ ꓗꓪ ꓡꓴꓽ ꓠꓬꓹ ꓐꓴ ꓮ ꓐꓯ ꓟ ꓮ ꓐꓶ ꓙꓱꓽ ꓤ ꓬꓹ ꓤ ꓡꓰ ꓣꓳ ꓤ ꓠꓴ ꓟ ꓔꓯ ꓔꓬ ꓮ ꓘꓶ ꓠꓴ ꓡꓰ ꓐꓯ ꓗꓹ ꓐꓯ ꓔ ꓥ ꓠꓴ ꓦꓲ ꓮ ꓟꓶ ꓬꓰ ꓖꓪ ꓥ ꓠꓴ ꓦꓲ ꓟ ꓗꓪ ꓮ ꓠꓽ ꓟ ꓢ ꓞꓲ ꓟ ꓫꓴ ꓦ ꓢ ꓞꓲ ꓟ ꓚꓰꓼ ꓠꓲ ꓮ ꓠꓽ ꓟ ꓕꓲ ꓠꓬꓲ ꓕꓲ ꓠꓬꓲ ꓪꓴꓽ ꓡ ꓟ ꓑꓶꓸ ꓓꓴ ꓠꓲ ꓮ ꓠꓽ ꓟ ꓐꓯ ꓮ ꓡꓲ ꓢꓲ ꓠꓲ ꓫꓴ ꓙꓲ ꓡ ꓡꓰ ꓟ ꓢꓶ ꓠꓲ ꓐꓯ ꓐꓯ ꓪꓴꓸ ꓠꓬꓲ ꓫꓴ ꓟ ꓙꓲ ꓖꓶ ꓮ ꓕꓽ ꓠꓽ ꓠꓲ ꓪꓴꓸ ꓡꓰ ꓐꓯ ꓖꓶ ꓠꓲ ꓪꓴꓸ ꓡꓰ ꓔꓲ ꓫꓴ ꓦ ꓢꓲ ꓠꓲ ꓪꓴꓸ ꓡꓰ ꓠꓬꓲ ꓕꓽ ꓠꓽ ꓠꓲ ꓮ ꓠꓽ ꓟ ꓗꓪ ꓚꓳ ꓗꓷ ꓔꓯ ꓢꓴ ꓓꓴ ꓗꓷ ꓢꓴ ꓪ ꓐꓴ ꓪꓴꓸ ꓡꓰ ꓐꓯ ꓖꓶ ꓠꓲ ꓠꓬꓲꓸ ꓠꓬꓲ ꓣꓳ ꓮ ꓟ ꓣꓱ-ꓢꓴ-ꓩꓴ ꓟꓽ ꓓ ꓟ ꓣꓳ ꓖꓽ ꓟꓶ ꓓꓰꓽ ꓕꓲ ꓠꓬ ꓔ ꓕꓽ ꓞꓲ ꓣꓳ ꓣꓳ ꓔ ꓕꓽ ꓙꓲ ꓙꓲ ꓠꓴ ꓮ ꓪꓴꓽ ꓝꓲ ꓠꓲ ꓡꓯꓼ ꓒꓯꓼ ꓝꓲ ꓗꓷꓳ꓿ ꓮ ꓟꓶ ꓠꓬꓲ ꓘꓴ ꓢ ꓘꓴ ꓡꓳꓸ ꓔ ꓦꓲ ꓢꓲ ꓒꓽ ꓟ ꓔꓯ ꓛꓬ ꓦꓲ ꓡꓳ꓿ ꓤ ꓠꓴ ꓟ ꓔꓯ ꓛꓬ ꓦꓲ ꓡꓳ꓿ ꓮ ꓐ ꓮ ꓟ ꓟ ꓔꓯ ꓛꓬ ꓦꓲ ꓡꓳ꓿ ꓫꓸ ꓔꓳ ꓫꓸ ꓒꓯꓼ ꓟ ꓥ꓿ ꓠꓴ ꓠꓲꓹ ꓐꓯ ꓓꓴ ꓟ ꓠꓽ ꓠꓲ ꓬꓲ ꓪꓽ ꓐꓱ ꓶ ꓠꓽ ꓠꓲ ꓲ-ꓕꓯ-ꓠꓯꓸ ꓗꓪ ꓕꓲ ꓘꓶꓽ ꓤ ꓕꓱ ꓗꓽ ꓓꓴ ꓡꓰ ꓮ ꓟꓶ ꓦꓬꓼ ꓠꓬꓲ ꓗꓪ ꓖꓳ ꓡꓱ ꓗꓷ ꓣꓳ꓿ ꓖꓳ ꓟ ꓑꓶꓸ ꓓꓴ ꓠꓲ ꓠꓴ ꓠꓲꓹ ꓐꓯ ꓟ ꓠꓬ ꓮ ꓐ ꓮ ꓟ ꓐꓴ ꓕꓲ ꓗꓪ ꓬꓲꓼ ꓤ ꓠꓬꓲ ꓤ ꓐꓴ ꓮꓳ-ꓡꓯ ꓗꓪ ꓚꓳ ꓛꓳ ꓠꓬ ꓢꓴ ꓮ ꓡꓲ ꓕꓲ ꓣꓳ ꓥ ꓟꓲ ꓠꓴ ꓠꓲꓹ ꓐꓯ ꓟ ꓕꓱ ꓟ ꓠꓬ ꓜꓲꓽ ꓘꓴ ꓠꓲꓹ ꓖꓽ ꓖꓶ ꓠꓲꓹ ꓟ ꓥ꓿ ꓠꓴ ꓠꓲꓹ ꓕꓱ ꓟ ꓠꓽ ꓠꓲ ꓕꓲ ꓞꓲꓼ ꓕꓲ ꓑ ꓟꓽ ꓡꓳ ꓬꓲ ꓖꓳ ꓡꓱ ꓐꓯ ꓔ ꓡꓳ꓿ ꓮ ꓟꓶ ꓣꓳ ꓥ ꓚꓲ ꓛꓬ ꓗꓪ ꓚꓳ ꓐꓯ ꓠꓲꓹ ꓫꓵˍ ꓟ ꓠꓬ ꓕꓱ ꓡꓱ ꓣꓳ ꓮ ꓐ ꓮ ꓟ ꓟ ꓔꓯ ꓖꓶ ꓖꓽ ꓖꓶ ꓡꓯ꓾ ꓣꓳ ꓤ ꓣꓳ ꓠꓱ ꓟ ꓔꓯ ꓖꓶ ꓖꓽ ꓖꓶ ꓡꓯ꓾ ꓣꓳ ꓕꓲ ꓠꓱ ꓟ ꓔꓯ ꓖꓶ ꓬꓲ ꓐꓶꓹ ꓠꓴ ꓪ ꓝꓲ ꓡꓯ ꓐꓯ ꓓꓴ ꓟ ꓠꓴ ꓠꓲꓹ ꓐꓯ ꓟ ꓕꓱ ꓟ ꓠꓬ ꓪꓴꓸ ꓡꓱ ꓫꓵꓽ ꓗꓪ ꓐꓷˍ ꓚ ꓚ ꓐꓯ ꓔ ꓣꓳ ꓮ ꓡꓲ ꓗꓷ ꓡ ꓐꓯ ꓔ ꓥ ꓬꓲ ꓢꓲ ꓟ ꓟꓳ ꓠꓴ ꓔꓯ ꓠꓽ ꓥ ꓔꓲ ꓝꓲ ꓜꓲꓽ ꓠꓬꓹ ꓓꓴ ꓟ ꓠꓽ ꓟꓲ ꓟꓲ ꓠꓽ ꓔꓳ ꓠꓬ ꓥꓳ꓾ ꓟꓲ ꓟꓲ ꓠꓽ ꓠꓲ ꓔꓶ ꓥꓳ꓿ ꓖꓳ ꓡꓱ ꓐꓯ ꓢꓴ ꓙꓳˍ ꓡꓳ ꓟ ꓥ꓿ ꓜꓲꓽ ꓡ ꓓꓴ ꓟ ꓮ ꓠꓬꓲ ꓗꓪ ꓓꓻ ꓓꓶꓽ ꓜꓲꓽ ꓠꓽ ꓔ ꓐꓷˍ ꓐꓯ ꓔ ꓬꓲ ꓟꓶꓽ ꓕꓲ ꓠꓬꓲ ꓗꓪ ꓓꓻ ꓓꓶꓽ ꓢꓲ ꓒꓽ ꓬꓰ-ꓢꓴ ꓔꓯ ꓜꓲꓻ ꓡꓯꓽ ꓘꓳ ꓗꓪ ꓕꓲ ꓠꓬꓲ ꓗꓪ ꓓꓻ ꓓꓶꓽ ꓜꓲꓽ ꓠꓽ ꓔꓳ ꓫꓬꓼ ꓐꓷˍ꓿ ꓖꓳ ꓟ ꓔꓯ ꓢꓲ ꓠꓴ ꓠꓲꓹ ꓐꓯ ꓐꓷˍ꓿ ꓮ ꓟꓶ ꓕꓱ ꓟꓴꓽ ꓖꓪ ꓙ ꓖꓪ ꓙ ꓖꓳ ꓦ ꓟ ꓮ ꓟꓶ ꓕꓱ ꓪꓲ-ꓓꓲ-ꓳ ꓗꓪ ꓙ ꓗꓷ ꓦ ꓟ ꓠꓬꓲ ꓟꓽ ꓥ ꓢꓲꓽ ꓐꓴ ꓣꓳ ꓠꓲꓹ ꓟ ꓫꓵ ꓡꓰ ꓢꓲ ꓒꓽ ꓬꓰ-ꓢꓴ ꓬꓯꓼ ꓡ ꓓꓴ ꓣꓳ ꓟ ꓒ ꓔꓲ ꓗꓪ ꓛꓲ ꓟ ꓮ ꓐꓴ ꓢꓲ ꓒꓽ ꓬꓰ-ꓢꓴ ꓠꓲ ꓐꓯ ꓔ ꓟ ꓐꓯ ꓘꓶ ꓮꓽ ꓙꓵ ꓠꓽ ꓠꓲ ꓐꓲ ꓡ ꓔꓬ ꓟ ꓮ ꓐ ꓮ ꓟ ꓐꓴ ꓬꓲꓼ ꓤ ꓠꓬꓲ ꓤ ꓐꓴ ꓮ ꓡꓲ ꓕꓲ ꓣꓳ ꓖꓶ ꓠꓲ ꓧꓪ ꓛꓲ ꓡꓯ ꓣꓳ ꓕꓲ ꓣꓳ ꓛꓳ ꓕꓲ ꓣꓳ ꓠꓲꓹ ꓠꓵ ꓡꓯ ꓘꓳ ꓢꓲ ꓠꓲ ꓖ ꓖꓶ ꓡꓯ ꓘꓳ ꓢꓲ ꓠꓲ ꓪꓴ-ꓢ ꓟꓲ ꓓꓳ ꓓꓳ ꓡ ꓝꓲ ꓡꓯ꓿ ꓖꓳ ꓟ ꓬꓲ ꓪꓴꓸ ꓕꓲ ꓘꓶ ꓠꓹ ꓐ ꓠꓬꓲ ꓕꓲ ꓘꓶ ꓠꓽ ꓠꓲ ꓟ-ꓕꓲ-ꓕꓳ 22 ꓕꓱ 39 ꓝꓲ ꓗꓪ ꓮ ꓡꓲ ꓐꓯ ꓔ ꓡꓳ ꓐꓯ ꓔ ꓠꓬꓲ ꓠꓴ ꓚꓲ ꓛꓬ ꓔꓯ ꓠꓴ ꓠꓲꓹ ꓠꓵ ꓟ ꓐꓰ ꓕꓲ ꓡꓰ ꓠꓴ ꓠꓶ ꓛꓳ ꓕꓲ ꓛꓳ ꓔꓯ ꓠꓲꓹ ꓠꓵ ꓖꓳ ꓡꓱ ꓐꓯ ꓔ ꓡꓳ꓿ Love others as you love yourself. ꓠꓴ ꓚꓲ ꓛꓬ ꓠꓴ ꓠꓲꓹ ꓠꓵ ꓟ ꓐꓰ ꓕꓲ ꓡꓰ ꓠꓱꓸ ꓐꓯ ꓢꓴ ꓔꓯ ꓠꓲꓹ ꓠꓵ ꓐꓯ ꓔ ꓡꓳ꓿ ꓮ ꓟꓶ ꓮꓸ ꓓꓲꓽ ꓬꓲꓼ ꓫꓬ ꓟ ꓠꓬꓲ ꓣꓳ ꓚꓲ ꓛꓬ ꓔꓯ ꓣꓳ ꓟꓽ ꓠꓴ ꓣꓳ ꓟꓽ ꓥ꓿ ꓣꓳ ꓮ ꓟꓶ ꓞꓳ ꓡꓱ ꓤ ꓐꓴ ꓢꓳ ꓠꓬꓲ ꓣꓳ ꓚꓲ ꓛꓬ ꓔꓯ ꓣꓳ ꓟꓽ ꓠꓴ ꓣꓳ ꓗꓪ ꓡ ꓐꓶ ꓟ ꓢ ꓟ ꓲ-ꓕ-ꓠꓯꓼ ꓗꓪ ꓚꓳ ꓟꓳ ꓢꓴ ꓕꓲ ꓣꓳ ꓟ ꓔꓯ ꓢꓲ ꓠꓴ ꓠꓬꓲ ꓥ꓿ ꓣꓳ ꓚꓲ ꓛꓬ ꓔꓯ ꓡꓰ ꓟꓽ ꓓꓴ ꓟꓽ ꓥ꓿ ꓮ ꓟꓶ ꓥ ꓚ ꓕꓳ ꓢꓳ ꓡ ꓢꓴ ꓟ ꓮ ꓟꓯꓹ ꓣꓳ ꓠꓬꓲ ꓥꓳ꓿ ꓬꓲ ꓪꓽ ꓚꓱꓼ ꓠꓲꓹ ꓫꓵˍ ꓟ ꓠꓯꓹ ꓮꓸ ꓫꓵ ꓚꓱꓼ ꓠꓲꓹ ꓫꓵˍ ꓥ ꓐꓯ ꓕꓽ ꓠꓽ ꓠꓲ ꓟꓽ-ꓡꓯ-ꓫꓬ ꓖꓰ ꓢꓲ ꓠꓲ ꓦꓲ ꓢꓲ ꓒꓽ ꓣꓴ ꓗꓷ꓾ ꓟꓽ-ꓡꓯ-ꓫꓬ ꓖꓰ ꓢꓲ ꓦꓲ ꓢꓲ ꓟꓽ ꓣꓴ ꓗꓷ꓿ ꓕꓲ ꓟ ꓚ ꓚ ꓥ ꓠꓲ ꓒꓴꓽ ꓢꓲ ꓖꓶ ꓟꓽ ꓐꓯˍ꓿ ꓬꓲ ꓪꓽ ꓠꓲꓹ ꓟ ꓙꓳ ꓓꓴ ꓟ ꓐꓯˍ ꓠꓯ ꓮ ꓡꓲ ꓔ ꓠꓲ ꓐꓯ ꓕꓽ ꓚꓲ ꓛꓬ ꓪꓴꓽ ꓡ ꓟꓴ ꓡ ꓠꓹ ꓟ ꓢꓯꓼ ꓕꓴ ꓠꓲꓹ ꓟꓽ ꓫꓵ ꓣꓳ ꓟꓽ ꓥ꓿ ꓮ ꓟꓶ ꓠꓲꓸ ꓐꓯ ꓢꓴ ꓠꓽ ꓮ ꓡꓲ ꓠꓬ꓾ ꓠꓲꓸ ꓐꓯ ꓢꓴ ꓠꓽ ꓮ ꓡꓲ ꓗꓹ ꓛꓲ ꓠꓽ ꓬꓲ ꓠꓬ꓾ ꓳ ꓟ ꓔꓯ ꓓꓰꓽ ꓙꓽ ꓟꓶ ꓢꓲ ꓥ ꓠꓽ ꓠꓲ ꓥ ꓔꓱꓹ ꓥ ꓢꓯꓼ ꓕꓴ ꓓꓴ ꓥꓳ ꓐꓯ ꓓꓴ ꓟ ꓠꓲ ꓟꓽ ꓙꓳ ꓣꓳ꓿ ꓮ ꓟꓶ ꓣꓳ ꓔꓱꓹ ꓣꓳ ꓠꓲꓹ ꓠꓴ ꓐꓴ ꓐꓯ ꓠꓲ ꓣꓳ ꓔꓱꓹ ꓣꓳ ꓪꓴꓽ ꓡ ꓟꓴ ꓡ ꓠꓹ ꓟ ꓢꓲ ꓢꓯꓼ ꓕꓴ ꓙꓲꓽ ꓙꓳ ꓫꓵꓽ ꓥꓳ꓿ ꓥ ꓚꓲ ꓛꓬ ꓔꓯ ꓐꓯ ꓔ ꓥ ꓠꓽ ꓠꓲ ꓮ ꓐ ꓮ ꓟ ꓖꓶ ꓒꓴ ꓙꓳ ꓢꓴ ꓖꓶ ꓟꓽ ꓥ꓾ ꓟꓽ ꓥ꓿ ꓢꓲ ꓠꓲ ꓢꓷꓸ ꓢꓴ ꓖꓶ ꓟꓽ ꓥ꓿ ꓳ ꓡꓱ ꓐꓯ ꓖꓶ ꓮ ꓐ ꓮ ꓟ ꓠꓲ ꓢꓯꓼ ꓕꓴ ꓙꓽ ꓡ ꓢꓲ ꓠꓲ ꓥ ꓠꓽ ꓠꓲ ꓢꓲ ꓠꓲ ꓔꓯ ꓟꓳꓸ ꓐꓯ ꓕꓽ ꓠꓽ ꓠꓲ ꓕꓱ ꓡꓱ ꓟꓴ ꓕꓲ ꓗꓪ ꓓꓽ ꓕꓲ ꓢꓳ ꓪꓳ ꓫꓵꓽ ꓥꓳ꓿ ꓪ ꓕꓽ ꓠꓽ ꓠꓲ ꓟꓽ ꓫꓸ ꓔ ꓐꓯ ꓔ ꓙꓲ ꓙꓲ ꓫꓸ ꓔ ꓟꓽ ꓥ꓿ ꓕꓲ ꓟ ꓛꓬ ꓬꓲ ꓢꓲ ꓠꓲ ꓡꓯꓼ ꓢꓲ ꓠꓲ ꓖꓽ ꓟ ꓓꓰꓽ ꓢꓲ ꓠꓲ ꓦ ꓟꓲ ꓟꓽ ꓬꓰ ꓪꓳ ꓐꓯ ꓓꓴ ꓟ ꓙꓽ ꓟꓶ ꓡ ꓓꓴ ꓟ ꓕꓲ ꓠꓬꓲ ꓟ ꓕꓲ ꓡꓲ ꓬꓲ ꓞꓲ ꓧꓪ ꓬꓲ ꓦ ꓧꓪ ꓗꓷ ꓡ ꓡꓳ ꓟ ꓥ꓿ ꓕꓲ ꓣꓳ ꓕꓲ ꓥꓶ ꓠꓬꓲ ꓓꓴ ꓟ ꓡꓲ ꓞꓲ ꓧꓪ ꓢꓴ ꓗꓴꓷꓼ ꓐꓯ ꓕꓳ ꓟ ꓟꓽ ꓖꓬ ꓐꓯ ꓡꓰ ꓮ ꓡꓲ ꓟ ꓡꓲ ꓟꓽ ꓬꓲ ꓙ ꓡ ꓪ ꓟ ꓥ꓿ ꓒꓴ ꓟ ꓟꓽ ꓙꓳ ꓐꓯ ꓡꓰ ꓮ ꓡꓲ ꓟꓽ ꓚ ꓟꓽ ꓛꓵ ꓪ ꓟꓽ ꓓ ꓟ ꓧꓪ ꓠꓻ ꓡ ꓐꓯ ꓧꓪ ꓠꓬ ꓮ ꓡꓲ ꓟꓽ ꓬꓲ ꓪꓴꓸ ꓡꓰ ꓗꓷ ꓡ ꓡꓳ ꓟ ꓥ꓿ ꓪꓴꓸ ꓡꓰ ꓐꓰ ꓗꓷ ꓥ ꓚꓲ ꓛꓬ ꓔꓯ ꓗꓷ ꓥ ꓠꓲꓹ ꓠꓴ ꓟ ꓑꓶꓸ ꓓꓴ ꓠꓲ ꓥ ꓢꓯꓼ ꓕꓴ ꓙꓲ ꓙꓳ ꓥ꓿ ꓥ ꓠꓽ ꓠꓲ ꓙꓲ ꓙꓲ ꓢꓯꓼ ꓕꓴ ꓓꓴ ꓥꓳ ꓐꓯ ꓠꓲ ꓙꓽ ꓟꓶ ꓢꓲ ꓔꓲ ꓢꓯꓼ ꓕꓴ ꓪ꓿ ꓪꓴꓸ ꓕꓽ ꓠꓽ ꓠꓲ ꓮ ꓟꓶ ꓖꓶ ꓠꓲ ꓥ ꓠꓽ ꓠꓲ ꓠꓯ ꓠꓯ ꓔꓯ ꓟꓳꓸ ꓐꓯ ꓕꓽ ꓠꓽ ꓠꓲ ꓡꓲ ꓙꓲ ꓠꓽ ꓠꓲ ꓮ ꓡꓲ ꓔ ꓖꓶ ꓡꓲ ꓙꓲ ꓠꓽ ꓠꓲ ꓔꓴ ꓥꓳ ꓟ ꓥ꓿ ꓡꓲ ꓙꓲ ꓔꓴ ꓢꓲ ꓠꓲ ꓟꓲꓽ ꓬꓰ ꓥꓳ꓿ ꓮ ꓡꓲ ꓔ ꓠꓲ ꓐꓯ ꓕꓽ ꓪꓴ-ꓢ ꓥ ꓟꓲꓽ ꓬꓰ ꓓꓴ ꓟ ꓮ ꓔꓲꓸ ꓟ ꓡꓳꓼ ꓬꓰ ꓟ ꓐꓯ ꓠꓲ ꓙꓽ ꓟꓶ ꓢꓲ ꓠꓲ ꓖꓳ ꓡꓱ ꓢꓯꓼ ꓕꓴ ꓥꓳ꓿ ꓮ ꓟꓶ ꓬꓰ ꓥꓪ ꓠꓴ ꓪꓽ ꓜꓴ ꓖꓶ ꓗꓽ ꓡꓯ ꓥ ꓠꓴ ꓦꓬꓼ ꓟ ꓥ꓿ ꓥ ꓠꓴ ꓦꓬꓼ ꓠꓽ ꓠꓲ ꓮ ꓟꓯꓸ ꓫꓵ ꓬꓰ ꓮ ꓟꓶ ꓦ ꓟꓲ ꓜꓽ ꓜꓽ ꓕꓲ ꓟ ꓪꓴꓽ ꓢꓲ ꓠꓲ ꓪꓴꓸ ꓟ ꓗꓪ ꓗꓲ ꓗꓴ ꓖꓶ ꓔꓶ ꓥ꓾ ꓥꓪ ꓖꓶ ꓫꓪ ꓥ꓾ ꓬꓲꓼ ꓯꓽ ꓖꓶ ꓫꓪ ꓥ꓾ ꓳ ꓖꓶ ꓫꓪ ꓥ꓾ ꓮ ꓪꓯꓼ ꓖꓶ ꓫꓪ ꓥ꓾ ꓳ ꓛꓰ ꓡꓳ ꓛꓰ ꓤ ꓖꓶ ꓔꓶ ꓥ꓿ ꓳ ꓡꓲ ꓬꓰ ꓟ ꓐꓲ ꓕꓲ ꓡꓰ ꓪꓴꓸ ꓟ ꓠꓽ ꓠꓲ ꓥ ꓕꓲ ꓧꓶꓸ ꓧꓶꓸ ꓤ ꓢꓯꓼ ꓦ ꓗꓽ ꓓꓴ ꓣꓳ ꓫꓬ ꓠꓴ ꓥ꓿ ꓳ ꓡꓲ ꓐꓯ ꓗꓷ ꓦꓲ ꓘꓴꓽ ꓗꓪ ꓗꓷ ꓠꓲ ꓢꓲ ꓫꓬ ꓕꓳ ꓙꓳ ꓕꓲ ꓟ ꓥ ꓠꓽ ꓠꓲ ꓚ ꓚ ꓐꓯ ꓕꓽ ꓢꓲ ꓫꓬ ꓕꓳ ꓢꓳ ꓦꓲ ꓓꓽ ꓟ ꓗꓪ ꓟꓸ ꓔꓳ ꓫꓵꓽ ꓥꓳ꓿ ꓳ ꓡꓲ ꓐꓯ ꓗꓷ ꓥ ꓦꓲ ꓘꓴꓽ ꓗꓷ ꓠꓲ ꓢꓲ ꓫꓬ ꓕꓳ ꓙꓳ ꓕꓲ ꓟ ꓒꓴ ꓦ꓿ ꓪ ꓔ ꓢꓲ ꓠꓲ ꓢꓲ ꓠꓲ ꓢꓳ ꓢꓳ ꓔꓶ ꓡꓲ ꓞꓳ ꓣꓱ ꓛꓲ ꓠꓬ ꓥꓳ꓿ ꓬꓲ ꓪꓽ ꓜꓴ ꓔꓯ ꓮ ꓟꓶ ꓕꓲ ꓞꓲ ꓟ ꓠꓽ ꓠꓲ ꓗꓳ-ꓣꓲ-ꓬ ꓥꓳ ꓟ ꓖꓶ ꓟꓸ ꓠꓬ ꓢꓲ ꓫꓬ ꓕꓳ ꓟ ꓖꓶ ꓟꓸ ꓠꓬ ꓕꓲ ꓑ ꓡꓰ ꓟ ꓡꓰ ꓕꓱ ꓠꓽ ꓢꓯꓼ ꓕꓴ ꓠꓬ ꓥꓳ꓿ ꓮ ꓡꓲ ꓔ ꓠꓲ ꓐꓯ ꓔ ꓪꓴ-ꓢ ꓠꓲ ꓥ ꓔꓯ ꓟꓲ ꓠꓯ ꓗꓪ ꓠꓬꓲ ꓡ ꓝꓲ ꓟ ꓠꓽ ꓠꓲ ꓟꓲꓽ ꓬꓰ ꓢꓯꓼ ꓕꓴ ꓓꓴ ꓥꓳ꓿ ꓪꓴ-ꓢ ꓟꓲꓽ ꓗꓪ ꓢꓯꓼ ꓕꓴ ꓓꓴ ꓥꓳ ꓐꓯ ꓠꓲ ꓖꓳ ꓡꓱ ꓓꓴ ꓙꓽ ꓡꓳ꓿ ꓪꓴꓸ ꓟ ꓑꓶꓸ ꓓꓴ ꓠꓲ ꓥ ꓠꓽ ꓠꓲ ꓮ ꓘꓶꓸ ꓔꓲ ꓢꓯꓼ ꓕꓴ ꓠꓬ ꓥꓳ꓿ ꓮ ꓟꓶ ꓥ ꓚ ꓠꓬ ꓢꓴ ꓔꓶ ꓞꓳ ꓡꓱ ꓤ ꓐꓴ ꓮꓽ ꓙꓵ ꓢꓴ ꓔꓯ ꓗꓷ ꓠꓲ ꓮ ꓘꓶꓸ ꓢꓯꓼ ꓕꓴ ꓪ ꓡꓰ ꓝꓲ ꓡꓰ ꓝꓲ ꓖꓳ ꓡꓱ ꓥ ꓠꓲ ꓪꓴꓸ ꓡꓱ ꓐꓯ ꓠꓲꓹ ꓫꓵ ꓥ꓿ ꓮ ꓟꓶ ꓚ ꓚ ꓔꓲ ꓥ ꓟꓲ ꓠꓯ ꓦꓬꓼ ꓠꓬꓲ ꓟ ꓡꓳꓹ ꓬꓲ ꓢꓲ ꓠꓲ ꓢꓲ ꓒꓽ ꓬꓰ-ꓢꓴ ꓚ ꓡ ꓛꓲ ꓐꓯ ꓠꓽ ꓠꓲ ꓮ ꓡꓲ ꓡꓲ ꓥ ꓠꓽ ꓠꓲ ꓢꓲ ꓒꓽ ꓬꓰ-ꓢꓴ ꓔꓯ ꓒꓳꓹ ꓖꓶ ꓓꓴ ꓙꓳ ꓥ꓿ ꓥ ꓠꓴ ꓥ ꓐꓱ ꓶ ꓮꓸ ꓫꓵ ꓬꓲ ꓦꓲ ꓪ ꓐꓯ ꓔ ꓪꓴ-ꓢ ꓥ ꓕꓲ ꓟ ꓬꓲ ꓦꓲ ꓟ ꓐꓯ ꓓꓴ ꓟ ꓐꓯ ꓓꓴ ꓙꓳ ꓥ ꓟ ꓥ꓿ ꓖꓳ ꓟ ꓠꓯꓼ ꓮ ꓡꓲ ꓔ ꓠꓲ ꓐꓯ ꓔ ꓥ ꓚꓲ ꓛꓬ ꓥ ꓠꓲꓹ ꓠꓴ ꓟ ꓑꓶꓸ ꓓꓴ ꓠꓲ ꓥꓳ꓿ ꓮ ꓟꓶ ꓬꓲꓼ ꓤ ꓠꓬꓲ ꓤ ꓐꓴ ꓞꓳ ꓡꓱ ꓤ ꓐꓴ ꓮ ꓡꓲ ꓕꓲ ꓗꓴꓷꓼ ꓗꓪ ꓠꓬꓲ ꓐꓯ ꓥ ꓟꓲ ꓣꓳ ꓔꓱꓹ ꓣꓳ ꓮ ꓘꓶꓸ ꓫꓬꓹ ꓐꓴ ꓡꓯ꓾ ꓣꓳ ꓔꓱꓹ ꓣꓳ ꓟꓲ ꓓꓳꓽ ꓓꓳ ꓡ ꓝꓲ ꓡꓯ꓿ ꓟꓽ ꓥ꓾ ꓣꓳ ꓖꓳ ꓓꓱ ꓔꓯ ꓫꓬꓹ ꓒꓴ ꓡꓯ꓿ ꓮ ꓔꓳ ꓮꓸ ꓫꓵ ꓡꓰ ꓟꓽ ꓥ ꓓꓴ ꓟ ꓐꓲ ꓬꓰ ꓕꓲ ꓘꓶꓸ ꓟ ꓠꓲ ꓣꓳ ꓖꓳ ꓓꓱ ꓟ ꓕꓽ ꓪꓴꓽ ꓬꓲ ꓡꓯ꓿ ꓟꓽ ꓥ꓾ ꓟꓲ ꓠꓯ ꓗꓪ ꓬꓰ ꓓꓳ ꓠꓲ ꓙꓲ ꓒꓶꓽ ꓓꓳ ꓠꓲ ꓟꓽ ꓥ꓾ ꓠꓬ ꓞꓲ ꓤ ꓠꓲ ꓣꓳ ꓖꓳ ꓓꓱ ꓟ ꓔꓯ ꓐꓬ ꓡꓰ ꓝꓲ ꓢꓴ ꓮꓽ ꓟꓬꓹ ꓠꓬꓲ ꓡꓳ꓿ ꓕꓱ ꓟ ꓠꓽ ꓠꓲ ꓣꓳ ꓚꓲ ꓛꓬ ꓔꓯ ꓟꓽ ꓠꓲꓹ ꓠꓴ ꓟ ꓥꓳ꓿ ꓝꓮꓲ ꓕꓲ ꓘꓶꓽ ꓟꓽ ꓥ꓾ ꓮ ꓔꓲꓹ ꓤ ꓟꓶ ꓫꓵ ꓬꓰ ꓠꓲ ꓢꓲ ꓒꓽ ꓬꓰ-ꓢꓴ ꓔꓯ ꓧꓶꓸ ꓕꓯ ꓡꓰ ꓔꓲ ꓠꓴ ꓪꓽ ꓟꓽ ꓥ꓾ ꓠꓴ ꓢꓲ ꓥ ꓐꓯ ꓠꓴ ꓟ ꓖꓳ ꓟ ꓪꓴꓸ ꓡꓰ ꓠꓽ ꓠꓬꓲ ꓠꓲꓹ ꓫꓵ ꓟꓽ ꓥ꓿ ဘုရားသခင်ကို အရင်ကလောက် ချစ်သေးရဲ့လား၊ အရင်ကလို ချစ်သေးရဲ့လား။ ကိုယ့်မိန်းမကို အရင်ကလို ချစ်သေးရဲ့လား။ ကိုယ့်အဖေကို အရင်ကလို ချစ်သေးရဲ့လား။ ꓣꓳ ꓮ ꓐ ꓮ ꓟ ꓐꓴ ꓔꓯ ꓧꓶꓸ ꓕꓯ ꓡꓰ ꓔꓲ ꓠꓴ ꓢꓲ ꓥ꓿ ꓣꓳ ꓬꓲꓼ ꓤ ꓠꓬꓲ ꓤ ꓐꓴ ꓔꓯ ꓧꓶꓸ ꓕꓯ ꓡꓰ ꓔꓲ ꓠꓴ ꓢꓲ ꓥ꓿ ꓥ ꓚꓲ ꓛꓬ ꓐꓯ ꓗꓹ ꓐꓯ ꓔ ꓮ ꓢꓴ ꓚꓬ ꓟꓴꓽ ꓖꓪ ꓟ ꓣꓳ ꓮ ꓗꓷ ꓖꓪ ꓗꓴ ꓟꓽ ꓥ꓿ ꓟꓴꓽ ꓖꓪ ꓗꓪ ꓕꓽ ꓠꓬꓲ ꓐꓲ ꓡꓰ ꓓꓳ ꓡ꓿ ꓮ ꓡꓲ ꓔ ꓖꓶ ꓢꓲ ꓒꓽ ꓬꓰ-ꓢꓴ ꓔꓯ ꓣꓳ ꓙꓱ ꓬꓰ ꓡꓳ꓿ ꓥ ꓓꓽ ꓐ ꓟꓽ ꓫꓬꓹ ꓢꓲ ꓕꓽ ꓖꓪ ꓟ ꓟꓴꓽ ꓖꓪ ꓥꓳ ꓟꓽ ꓥ꓿ ꓕꓲ ꓠꓶꓸ ꓔ ꓕꓽ ꓥ ꓠꓴ ꓕꓲ ꓠꓶꓸ ꓔ ꓕꓽ ꓕꓲ ꓮꓽ ꓙꓵ ꓐꓴ ꓖꓶ ꓢꓶ ꓔ ꓐꓷ ꓥꓳ ꓡꓰ꓿ ꓥ ꓠꓴ ꓕꓲ ꓠꓶꓸ ꓔ ꓕꓽ ꓥ ꓠꓴ ꓪꓴꓽ ꓖꓪ ꓪꓴꓸ ꓟꓴꓽ ꓤ ꓖꓼ ꓗꓽ ꓢꓲ ꓠꓲ ꓮꓸ ꓠꓬꓲꓽ ꓤ ꓡꓳꓸ ꓗꓽ ꓢꓲ ꓖꓪ ꓫꓵꓸ ꓓꓰꓽ ꓙ ꓔꓶ ꓚꓳ ꓠꓬꓲ ꓥꓳ꓿ ꓫꓵꓸ ꓓꓰꓽ ꓔꓶ ꓚꓳ ꓠꓬꓲ ꓕꓽ ꓞꓳ ꓘꓹ ꓙꓳ ꓐꓯ ꓕꓽ ꓮ ꓡ ꓟꓲ ꓟ ꓠꓬꓲꓽ ꓕꓶꓻ ꓢ ꓕꓶꓻ ꓛꓲ ꓔꓲ ꓶꓻ ꓟꓽ ꓥ꓿ ꓪꓴꓸ ꓠꓬꓲ ꓛꓲ ꓔꓲ ꓶꓻ ꓐꓯ ꓦꓲ ꓗꓪ ꓠꓬ ꓫꓵꓸ ꓓꓰꓽ ꓪ ꓜꓲ ꓟ ꓗꓪ ꓞꓳ ꓘꓹ ꓚꓳ ꓠꓲ ꓟꓴꓽ ꓖꓪ ꓖꓪ ꓩꓴ ꓡ ꓓꓴ ꓟ ꓠꓬꓲ ꓔꓶ ꓔꓶ ꓑ ꓙꓽ ꓟ ꓫꓵꓸ ꓓꓰꓽ ꓟ ꓗꓪ ꓠꓬꓲꓽ ꓢꓯꓼ ꓢ ꓢꓯꓼ ꓡꓲ ꓢꓯꓼ ꓖꓪ ꓩꓴ ꓡ ꓓꓴ ꓟ ꓢꓲꓽ ꓫꓬ ꓔꓳ ꓢꓳ ꓢꓴ ꓟ ꓬꓲ ꓔꓴ ꓣꓳ ꓟ ꓠꓲ ꓪꓽ ꓘꓴ ꓠꓬ ꓚꓳ ꓖꓪ ꓩꓴ ꓡ ꓓꓴ ꓟ ꓟꓴꓽ ꓖꓪ ꓢꓯꓼ ꓟ ꓮ ꓟꓶ ꓔ ꓓꓶꓽ ꓑ ꓙꓽ ꓟ ꓪꓴꓸ ꓟ ꓟꓶꓽ ꓣꓳ꓿ ꓢꓲ ꓒꓽ ꓬꓰ-ꓢꓴ ꓔꓯ ꓮ ꓟꓶ ꓖꓪ ꓟꓽ ꓗꓴꓸ ꓪꓯꓼ꓾ ꓟꓴꓽ ꓖꓪ ꓟ ꓖꓪ ꓟꓽ ꓗꓴꓸ ꓪꓯꓼ꓿ ꓖꓪ ꓟ ꓠꓯꓼ ꓪꓽ ꓮ ꓟꓶ ꓣꓳ ꓪꓽ ꓘꓴ ꓬꓲ ꓟ ꓛꓳ ꓣꓳ ꓖꓽ ꓟꓽ ꓓꓰꓽ ꓖꓰ ꓕꓽ ꓠꓲꓹ ꓟ ꓠꓻ ꓓꓴ ꓡꓰꓳ꓿ ꓪꓽ ꓘꓴ ꓬꓲ ꓟ ꓛꓵꓽ ꓣꓳ ꓟꓽ ꓥ꓿ ꓪꓽ ꓘꓴ ꓬꓲ ꓟ ꓮ ꓡꓲ ꓟ ꓬꓰ ꓗꓷ ꓣꓳ ꓧꓶꓸ ꓕꓯ ꓕꓽ ꓠꓽ ꓪꓴ-ꓢ ꓔꓯ ꓫꓱꓸ ꓖꓶ ꓓꓴ ꓟ ꓬꓲ ꓔꓴ ꓣꓳ ꓠꓲ ꓖꓪ ꓦ ꓟ ꓪꓽ ꓘꓴ ꓦꓲ ꓥꓳ꓿ ꓢꓲ ꓒꓽ ꓬꓰ-ꓢꓴ ꓔꓯ ꓧꓶꓸ ꓕꓯ ꓡꓰ ꓔꓲ ꓠꓲꓹ ꓠꓴ ꓢꓲ ꓥ꓿ ꓥ ꓠꓴ ꓕꓲ ꓠꓶ ꓔ ꓔ ꓪꓽ ꓘꓴ ꓦꓲ ꓮ ꓪꓰ ꓜꓽ ꓜꓽ ꓔꓯ ꓡ꓾ ꓮ ꓠꓬꓲ ꓟ ꓖꓶ ꓔꓯ ꓡ꓾ ꓮ ꓬꓰ ꓟ ꓖꓶ ꓔꓯ ꓡ꓿ ꓪꓴꓸ ꓔ ꓜꓻ ꓫꓵꓼ ꓑꓯꓹ ꓟ ꓔꓯ ꓠꓽ ꓔꓲ ꓗꓪ ꓠꓽ ꓒ ꓐꓲ ꓞꓷꓹ ꓠꓲ ꓮ ꓟꓶ ꓠꓽ ꓪꓽ ꓘꓴ ꓬꓰ ꓔꓯ ꓡ ꓓꓴ ꓟ ꓖꓶ ꓠꓲ ꓪꓴ-ꓢ ꓠꓲ ꓢꓲ ꓔꓯ ꓡ ꓠ ꓗꓷ ꓣꓳ꓿ ꓮ ꓐꓶ ꓣꓳ ꓡꓲ ꓢꓴ ꓫꓵꓽ ꓐꓴ ꓮ ꓘꓶꓸ ꓫꓬꓼ ꓪꓽ ꓜꓽ ꓓꓴ ꓟꓽ ꓙꓳ ꓪ ꓓ ꓓꓶ ꓗꓷ ꓪꓽ ꓦꓲ ꓒ ꓮ ꓪꓰ ꓕꓲ ꓟ ꓖꓶ ꓟ ꓠꓬꓲ ꓪꓽ ꓮ ꓬꓹ ꓕꓲ ꓟ ꓖꓶ ꓟ ꓠꓬꓲ ꓪꓽ ꓮ ꓘꓶꓸ ꓙꓲ ꓣꓳ ꓓꓴ ꓦꓬꓼ ꓠꓬꓲ ꓥꓳ꓿ ꓧꓶꓸ ꓕꓯ ꓕꓽ ꓟꓽ ꓡ ꓫꓵꓸ ꓓꓰꓽ ꓟꓸ ꓟꓲ ꓚ ꓢꓲ ꓠꓲ ꓖꓳ ꓡꓱ ꓢꓯꓼ ꓖꓶ ꓢꓲ ꓠꓲ ꓟꓽ ꓥ꓿ ꓠꓬꓲ ꓠꓽ ꓖ ꓟꓸ ꓟꓲ ꓚ ꓬꓰ ꓥꓳ꓿ ꓔꓳ ꓙ ꓬꓲ ꓙ ꓢꓲ ꓠꓲ ꓮ ꓡꓲ ꓔ ꓠꓲ ꓐꓯ ꓕꓽ ꓟꓽ ꓡ ꓫꓵꓸ ꓓꓰꓽ ꓪꓽ ꓘꓴ ꓦꓲ ꓟ ꓗꓪ ꓜꓻ ꓗꓽ ꓟ ꓔꓯ ꓪꓴꓽ ꓔ ꓓꓴ ꓟ ꓔꓯ ꓜꓻ ꓟ ꓒ ꓐꓲ ꓙꓳ ꓒ ꓐꓲ ꓗꓷ ꓟꓽ ꓓꓰꓽ ꓢꓲ ꓔ ꓢꓯꓼ ꓐꓽ ꓡꓰ ꓕꓯ ꓟꓴ ꓕꓲ ꓡꓰ ꓒꓴ ꓦ꓿ ꓮ ꓟꓶ ꓜꓽ ꓗꓹ ꓜꓽ ꓜꓽ ꓟ ꓗꓪ ꓕꓲ ꓐꓶꓽ ꓡꓰ ꓐ ꓐꓲ ꓡ꓿ ꓮ ꓐꓶ ꓣꓳ ꓜꓽ ꓟꓽ ꓙꓳ ꓪꓯ꓿ ꓧꓶꓸ ꓕꓯ ꓕꓽ ꓣꓳ ꓠꓽ ꓢ ꓠꓬꓲ ꓠꓽ ꓛꓳꓼ ꓠꓬꓲ ꓢꓲ ꓒꓽ ꓠꓬꓲ ꓔꓯ ꓪꓽ ꓘꓴ ꓕꓽ ꓪꓽ ꓘꓴ ꓦꓬꓼ ꓠꓬꓲ ꓦ ꓥ ꓟ ꓗꓪ ꓝꓴꓲ ꓣꓴ ꓢꓴ ꓟ ꓙꓲ ꓙꓲ ꓠꓬ ꓥꓳ꓿ ꓟꓽ ꓥ꓿ ꓝꓴꓲ ꓣꓴ ꓢꓴ ꓟ ꓙꓲ ꓙꓲ ꓠꓬ ꓮ ꓟꓶ ꓣꓳ ꓝꓴꓲ ꓟꓽ ꓙꓳ ꓪꓯ꓿ ꓥ ꓠꓽ ꓠꓲ ꓠꓴ ꓪꓽ ꓔꓯ ꓓꓰꓽ ꓟꓽ ꓐꓯˍ ꓟ ꓥ꓿ ꓣꓳ ꓮꓽ ꓙꓵ ꓢꓴ ꓔꓯ ꓧꓪꓸ ꓛꓲ ꓡ ꓠꓹ ꓟ ꓐꓱ ꓫꓵꓽ ꓥꓳ꓿ ꓠꓬꓲꓸ ꓠꓬꓲ ꓢꓲ ꓒꓽ ꓬꓰ-ꓢꓴ ꓔꓯ ꓣꓳ ꓚꓽ ꓚꓽ ꓔꓲ ꓠꓴˍ ꓪꓴ-ꓢ ꓔꓯ ꓣꓳ ꓧꓶꓸ ꓕꓯ ꓡꓰ ꓔꓲ ꓠꓴˍ ꓢꓲ ꓥ꓿ ꓕꓱ ꓟ ꓠꓽ ꓠꓲ ꓣꓳ ꓚꓲ ꓛꓬ ꓣꓳ ꓠ ꓠꓬꓲ ꓠꓹ ꓟ ꓐꓯ ꓘꓶꓽ ꓥꓳ꓿ ꓮ ꓡꓲ ꓔ ꓠꓲ ꓐꓯ ꓔ ꓖꓽ ꓟꓽ ꓓꓰꓽ ꓛꓲ ꓕꓽ ꓥ ꓟꓸ ꓟꓲ ꓚ ꓠꓲ ꓟꓽ ꓫꓵ ꓟꓽ ꓥ꓿ ꓥ ꓔꓯ ꓪꓽ ꓘꓴ ꓠꓬ ꓚꓳ ꓟꓸ ꓟꓲ ꓚ ꓡꓯ ꓐꓯ ꓠꓴ ꓟ ꓣꓳ ꓘꓹ ꓚꓬꓴ ꓠꓬ ꓠꓯ ꓟꓸ ꓟꓲ ꓚ ꓡꓰ ꓐꓯ ꓓꓴ ꓟ ꓠꓬꓲ ꓧꓶꓸ ꓢ ꓧꓶꓸ ꓡꓰ ꓟꓽ ꓞꓲ ꓗꓷ ꓣꓳ ꓪꓴꓸ ꓡꓰ ꓗꓷ ꓥ ꓟꓽ ꓚ ꓥ ꓮ ꓡꓲ ꓢꓴ ꓚ ꓥ ꓚ ꓟꓳ ꓐ ꓡ ꓪꓽ ꓘꓴ ꓦꓲ ꓪꓴ-ꓢ ꓐꓯ ꓘꓶ ꓟ ꓚ ꓠꓽ ꓟ ꓐꓱ ꓥ ꓠꓲꓹ ꓟ ꓢꓯꓼ ꓟꓽ ꓙꓳ꓿ ꓦꓲ ꓘꓴ ꓮ ꓟ ꓚ ꓦꓲ ꓘꓴ ꓠꓬꓹ ꓕꓽ ꓕꓲ ꓣꓳ ꓟ ꓡ ꓐꓯ ꓖꓶ ꓫꓵꓽ ꓘꓽ ꓟ ꓚ ꓡ ꓪ꓿ ꓮ ꓟꓶ ꓕꓲ ꓣꓳ ꓟ ꓡ ꓐꓯ ꓖꓶ ꓫꓵꓽ ꓘꓽ ꓟ ꓚ ꓡ ꓪ꓿ ꓤ ꓠꓴ ꓕꓲ ꓣꓳ ꓟ ꓡ ꓐꓯ ꓖꓶ ꓫꓵꓽ ꓘꓽ ꓟ ꓮ ꓐꓶ ꓣꓳ ꓘꓹ ꓟ ꓪꓴ-ꓢ ꓡꓰ ꓢꓴ ꓟꓽ ꓥ ꓪꓯ ꓠꓲꓹ ꓐꓯ ꓚ ꓟ ꓙꓲ ꓢꓴ ꓘꓹ ꓟ ꓓꓰ ꓢꓴ ꓘꓹ ꓟ ꓓꓰ ꓫꓵꓽ ꓘꓹ ꓟ ꓓꓰ ꓫꓵꓽ ꓘꓹ ꓟ ꓓꓰ ꓟꓽ ꓙꓲ ꓚꓱꓹ ꓟ ꓓꓰ ꓪꓴ-ꓢ ꓔꓯ ꓟꓲ ꓓꓳꓽ ꓖꓶ ꓓꓴ ꓖꓶ ꓠꓲ ꓬꓲ ꓚꓱꓹ ꓖꓶ ꓚ ꓟꓽ ꓙꓲ ꓪꓯ ꓟꓽ ꓥ꓿ ꓥ ꓪꓴ-ꓢ ꓔꓯ ꓪꓽ ꓘꓴ ꓟ ꓕꓲ ꓘꓶꓽ ꓙꓳ ꓟꓽ ꓡ ꓫꓵ ꓓꓰ ꓥ ꓠꓴ ꓪꓴꓽ ꓡ ꓓꓴ ꓟ ꓪꓽ ꓘꓴ ꓦꓲ ꓟ ꓪꓽ ꓘꓴ ꓦꓲ ꓒ ꓟ ꓪꓴꓸ ꓗꓪ ꓪꓽ ꓘꓴ ꓦ ꓓꓴ ꓪꓽ ꓘꓴ ꓪ ꓓꓴ ꓕꓲ ꓙꓵꓹ ꓟ ꓠꓽ ꓠꓲ ꓥ ꓪꓽ ꓘꓴ ꓓꓴ ꓥꓳ ꓥ ꓟꓸ ꓟꓲ ꓚ ꓓꓴ ꓥꓳ ꓐꓯ ꓢꓲ ꓠꓲ ꓥ ꓛꓲ ꓕꓲ ꓗꓪ ꓚꓳ ꓖꓳ ꓡꓱ ꓪꓽ ꓘꓴ ꓠꓬ ꓥ꓿ ꓮ ꓟꓶ ꓣꓳ ꓡꓲ ꓢꓴ ꓮ ꓗꓷ ꓪ ꓛꓲ ꓡꓯ ꓮ ꓡꓲ ꓔ ꓠꓲ ꓐꓯ ꓔ ꓪꓴ-ꓢ ꓠꓲ ꓣꓳ ꓔꓯ ꓶꓼ ꓤ ꓫꓱꓸ ꓤ ꓙꓲ ꓙꓲ ꓖꓴ ꓡꓳ ꓟ ꓥ꓿ ꓕꓲ ꓗꓪ ꓛꓲ ꓟꓽ ꓗꓪ ꓶꓸ ꓕꓯ ꓔ ꓣꓳ ꓡꓲ ꓢꓴ ꓟ ꓢꓯꓸ ꓗꓷ ꓙꓳ ꓫꓵꓽ ꓡꓰ ꓬꓲ ꓣꓳ ꓪꓴꓻ ꓪ ꓓꓽ ꓥꓳ ꓟ ꓥ꓿ ꓮ ꓟꓶ ꓠꓽ ꓓꓵ ꓟꓴ ꓓꓳ ꓟ ꓡꓰ ꓬꓲ ꓞꓲ ꓦꓲ ꓗꓷ ꓡꓳ꓿ ꓟꓴ ꓓꓳ ꓫꓵꓻ ꓗꓴ ꓞꓳ ꓡꓰ ꓮ ꓟꓯꓹ ꓣꓳ ꓗꓷ ꓡꓳ꓿ ꓖꓽ ꓟꓽ ꓓꓰꓽ ꓙ ꓟꓽ ꓙꓲ ꓠꓽ ꓙ ꓣꓳ ꓢꓳꓸ ꓠꓬꓲ ꓕꓽ ꓟ ꓥ꓿ ꓣꓳ ꓡꓲ ꓢꓴ ꓟ ꓠꓬꓲꓽ ꓔꓴ ꓢꓯꓹ ꓢ ꓔꓴ ꓢꓯꓹ ꓙꓳ ꓓꓴ ꓟ ꓙꓲ ꓙꓲ ꓠꓬꓲ ꓟ ꓥ꓿ ꓧꓶꓸ ꓕꓯ ꓕꓽ ꓥ ꓠꓴ ꓕꓲ ꓠꓶ ꓮ ꓔ ꓕꓽ ꓢꓯꓼ ꓐꓬ ꓐꓯ ꓠꓴ ꓟ ꓥ꓿ ꓕꓲ ꓟꓳꓸ ꓐꓯ ꓠꓴ ꓟ ꓠꓯ ꓪꓴꓸ ꓟ ꓙꓳ ꓦꓬꓼ ꓖꓬ ꓕꓽ ꓖꓴ ꓩꓴ ꓡ ꓥꓳ ꓢꓯ꓿ ꓣꓳ ꓡꓲ ꓢꓴ ꓟ ꓞꓲ ꓒꓯꓼ ꓙꓳ ꓞꓳ ꓡꓰ ꓞꓳ ꓗꓹ ꓕꓲ ꓗꓹ ꓢꓳꓸ ꓠꓬꓲ ꓕꓽ ꓕꓲ ꓣꓳ ꓡꓰ ꓟ ꓠꓬꓲ ꓟ ꓪꓴ-ꓢ ꓠꓲ ꓣꓳ ꓔꓯ ꓶꓼ ꓤ ꓫꓱꓸ ꓤ ꓮ ꓟꓯꓹ ꓖꓴ ꓡꓳ꓿ ꓮ ꓟꓶ ꓣꓳ ꓡꓲ ꓢꓴ ꓗꓪ ꓚꓳ ꓠꓲ ꓢꓷꓸ ꓠꓲ ꓢꓷꓸ ꓢꓴ ꓡꓰ ꓮ ꓟꓬꓹ ꓙꓳ ꓡꓳ ꓟ ꓥ꓿ ꓮ ꓟꓶ ꓕꓱ ꓟꓲ ꓠꓯ ꓕꓲ ꓟꓲ ꓠꓯ ꓡꓱꓸ ꓗꓪ ꓮ ꓡꓲ ꓗꓴꓷꓼ ꓡꓰ ꓣꓳ ꓡꓲ ꓢꓴ ꓟ ꓛꓵꓽ ꓟ ꓥ꓿ ꓮ ꓡꓲ ꓕꓲ ꓗꓴꓷꓼ ꓡꓰ ꓛꓵꓽ ꓢꓷꓸ ꓠꓲ ꓢꓷꓸ ꓢꓴ ꓖꓶ ꓮ ꓟꓯꓹ ꓙꓳ ꓡꓳ꓿ ꓪꓴ-ꓢ ꓔꓯ ꓬꓲ ꓐꓶꓹ ꓠꓴ ꓡꓰ ꓟ ꓣꓳ ꓬꓲ ꓐꓶꓹ ꓪ ꓛꓵꓽ ꓡꓰ ꓟ ꓪꓴ-ꓢ ꓟꓲꓽ ꓬꓲ ꓐꓶꓹ ꓬꓰ ꓡꓯ ꓐꓯ ꓠꓲ ꓥ ꓚꓲ ꓛꓬ ꓗꓪ ꓚꓳ ꓠꓲ ꓠꓬꓲꓸ ꓠꓬꓲ ꓪꓴꓸ ꓡꓰ ꓢꓯꓼ ꓖꓶ ꓡꓯꓽ ꓘꓳ ꓠꓲꓹ ꓫꓵˍ ꓥ꓿ ꓕꓲ ꓠꓬꓲ ꓙꓳˍ ꓕꓽ ꓓꓯ-ꓪꓲ ꓡꓲ-ꓪꓲ-ꓢꓲ-ꓔꓳ ꓐꓯ ꓢꓴ ꓟ ꓟꓽ ꓥ꓿ ꓟꓸ ꓒ ꓓꓽ ꓟ ꓮ ꓡꓲ ꓟ ꓬꓲ ꓟꓸ ꓒ ꓓꓽ ꓟ ꓪꓴꓸ ꓣꓳ ꓟ ꓠꓽ ꓠꓲ ꓬꓲ ꓠꓽ ꓠꓲ ꓤ ꓠꓴ ꓑꓶꓸ ꓘꓰꓽ ꓔ ꓐꓴ ꓕꓲ ꓠꓶ ꓔꓳ ꓫꓬꓼ ꓠꓯ ꓔ ꓔ ꓠꓯ ꓬꓲ ꓪꓽ ꓪꓴꓸ ꓕꓲ ꓘꓴꓷꓼ ꓪꓴꓸ ꓕꓲ ꓦꓬꓼ ꓠꓬꓲ ꓗꓪ ꓬꓲ ꓪꓽ ꓗꓴꓷꓼ ꓗꓪ ꓖꓶ ꓠꓲ ꓮ ꓡꓲ ꓟ ꓬꓲ ꓫꓸ ꓙꓵ ꓓꓴ ꓟ ꓪꓴꓸ ꓡꓰ ꓫꓸ ꓫꓵꓽ ꓟ ꓑꓶꓸ ꓓꓴ ꓬꓲ ꓗꓷ ꓕꓲ ꓠꓶ ꓔ ꓖꓶ ꓠꓲ ꓖꓪ ꓢꓯꓸ ꓣꓳ ꓗꓪ ꓙ ꓟꓲꓽ ꓬꓰ ꓢꓲ ꓠꓲ ꓢꓴ ꓪꓽ ꓜꓽ ꓜꓽ ꓬꓰ ꓢꓲ ꓠꓲ ꓕꓲ ꓒꓯꓼ ꓕꓲ ꓒꓯꓼ ꓪ ꓠꓴ ꓬꓲ ꓟ ꓔꓯ ꓡꓯꓼ ꓙꓱ ꓢꓲ ꓬꓲ ꓟ ꓠꓲ ꓪꓴꓸ ꓡꓰ ꓜꓽ ꓜꓽ ꓪꓴꓽ ꓜꓽ ꓓꓴ ꓟ ꓟꓽ ꓥ꓿ ꓪꓴꓸ ꓡꓰ ꓔ ꓐꓴ ꓪꓴꓸ ꓡꓰ ꓔ ꓔ ꓠꓽ ꓠꓲ ꓪꓽ ꓘꓴ ꓦꓬꓼ ꓟꓸ ꓟꓲ ꓚ ꓒ ꓕꓲ ꓜꓴ ꓡꓳ ꓙꓳ ꓐꓳ ꓮ-ꓩꓵ-ꓣꓲ-ꓗ ꓚꓳ ꓠꓲ ꓮ-ꓩꓵ-ꓣꓲ-ꓗ ꓪ ꓪꓴ-ꓢ ꓟꓲꓽ ꓬꓰ ꓠꓬ ꓢꓴ ꓕꓲ ꓜꓴ ꓟ ꓡ ꓕꓽ ꓠꓽ ꓠꓲ ꓕꓲ ꓡꓰ ꓔ ꓟ ꓗꓪ ꓮ ꓟꓶ ꓡꓰ ꓕꓲ ꓡꓰ ꓙ ꓟ ꓟꓽ ꓙꓳ ꓢꓯ꓿ ꓪ ꓔꓯ ꓮꓳ-ꓖꓯ ꓐꓯ ꓠꓴ ꓟ ꓕꓲ ꓡꓰ ꓢꓲ ꓖꓶ ꓟ ꓥ ꓠꓬꓲ ꓓꓴ ꓟ ꓠꓽ ꓠꓲ ꓟꓲ ꓦꓲ ꓟ ꓒꓴꓽ ꓠ ꓔ ꓐꓷ꓾ ꓟꓲ ꓦꓲ ꓟ ꓕꓲ ꓡꓰ ꓕꓲ ꓡꓰ ꓒꓴꓽ ꓠ ꓔ ꓐꓷ ꓚꓳ ꓒꓯꓹ ꓟ ꓕꓲ ꓣꓳ ꓟ꓿ ꓪ ꓔꓯ ꓠꓲ ꓕꓲ ꓞꓹ ꓓꓯ-ꓪꓲ ꓡꓲ-ꓪꓲ-ꓢꓲ-ꓔꓳ ꓐꓯ ꓢꓴ ꓟ ꓪꓴꓸ ꓗꓪ ꓡꓰ ꓒꓴꓽ ꓠꓬꓹ ꓔ ꓠꓽ ꓠꓲ ꓒꓴꓽ ꓠꓬꓹ ꓔ ꓠꓽ ꓠꓲ ꓕꓲ ꓗꓪ ꓟꓸ ꓟꓲ ꓚ ꓢꓴ ꓟꓸ ꓒ ꓟ ꓠꓲ ꓪꓴꓸ ꓡꓰ ꓐꓯ ꓣꓳ꓿ ꓮ-ꓩꓵ-ꓣꓲ-ꓗ ꓗꓪ ꓪꓴ-ꓢ ꓟꓲꓽ ꓢꓴ ꓙꓲ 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 ꓥ꓿ ꓪꓴꓸ ꓟ ꓑꓶꓸ ꓓꓴ ꓮ ꓡꓲ ꓟ ꓖꓬ ꓐꓯ ꓐꓯ ꓔ ꓠꓯ ꓬꓲ ꓬꓯꓼ ꓖꓪ ꓢꓲ ꓒꓴꓽ ꓠꓬꓹ ꓓꓴ ꓟ ꓟꓳꓻ ꓡꓰ ꓟꓽ ꓟꓳꓻ ꓓꓴ ꓟ ꓤ ꓠꓴ ꓐꓴ ꓘꓰꓼ ꓟ ꓡꓯꓼ ꓒꓯꓹ ꓛꓳ ꓢꓲ ꓠꓲ ꓪꓴ-ꓢ ꓦꓴ ꓥ ꓖꓬ ꓠꓲ ꓟꓽ ꓥ꓿ ꓪ ꓔꓯ ꓕꓲ ꓠꓬꓲ ꓡꓳꓹ ꓔ ꓠꓽ ꓠꓲ ꓬꓲ ꓠꓽ ꓠꓲ ꓪꓴꓸ ꓡꓰ ꓢꓯꓼ ꓕꓴ ꓢꓲ ꓠꓲ ꓬꓲ ꓚꓱꓽ ꓗꓪ ꓚꓱꓹ ꓠꓲ ꓢꓯꓼ ꓕꓴ ꓢꓲ ꓠꓲ ꓢꓲ ꓬꓰ ꓪꓴꓸ ꓓꓽ ꓟ ꓛꓱꓼ ꓡꓳ꓿ ꓢꓲ ꓬꓰ ꓪꓴꓸ ꓓꓽ ꓟ ꓛꓱꓼ ꓡ ꓕꓽ ꓠꓲ ꓬꓲ ꓠꓲ ꓚꓽ ꓚꓽ ꓔꓲ ꓮ-ꓩꓵ-ꓣꓲ-ꓗ ꓗꓪ ꓖꓰ ꓢꓲ ꓠꓲ ꓮ-ꓩꓵ-ꓣꓲ-ꓗ ꓗꓪ ꓪꓴ-ꓢ ꓐꓯ ꓘꓶ ꓚ ꓟꓸ ꓢꓴ ꓟꓲ-ꓫꓲ-ꓠꓷ ꓓꓽ ꓟ ꓛꓱꓼ ꓡꓳ꓿ ꓪ ꓔꓯ ꓬꓲ ꓠꓽ ꓠꓲ ꓪꓽ ꓘꓴ ꓠꓬꓲ ꓜꓲ ꓠꓲ ꓬꓲ ꓔꓯ ꓗꓪ ꓬꓲ ꓣꓳ ꓠꓬ ꓡꓰ ꓐꓯ ꓛꓲ ꓝꓲ ꓖꓶ ꓓꓴ ꓟ ꓥꓪ ꓥꓪ ꓪꓴꓸ ꓟ ꓗꓪ ꓠꓽ ꓕꓱ ꓡꓱ ꓖꓪ ꓕꓲ ꓕꓴ ꓟꓲ ꓔꓳ ꓫꓵ ꓪꓴꓸ ꓡꓰ ꓐꓯ ꓟ ꓪꓴꓸ ꓔ ꓠꓽ ꓠꓲ ꓪꓴꓸ ꓡꓰ ꓐꓯ ꓖꓶ ꓬꓲ ꓑꓶꓸ ꓓꓴ ꓠꓲ ꓞꓳ ꓤ ꓠꓽ ꓟꓶ ꓟꓶ ꓔꓴ ꓔꓴ ꓢꓯꓹ ꓢꓯꓹ ꓪꓴꓸ ꓡꓰ ꓪꓴ-ꓢ ꓔꓯ ꓢꓷꓸ ꓡ꓿ ꓕꓲ ꓠꓬꓲ ꓙꓳ ꓕꓽ ꓠꓲ ꓬꓲ ꓠꓲ ꓞꓳ ꓤ ꓔꓯ ꓔꓯ ꓥ ꓠꓽ ꓠꓲ ꓬꓲ ꓘꓴꓽ ꓖꓰ ꓢꓲ ꓪꓽ ꓘꓴ ꓬꓰ ꓠꓲ ꓠꓴ ꓪꓽ ꓠꓽ ꓠꓲ ꓥ ꓐꓱ ꓥꓪ ꓔ ꓘꓴ ꓐꓯ ꓕꓽ ꓬꓲ ꓚꓽ ꓚꓽ ꓡꓰ ꓬꓲ ꓘꓴꓽ ꓛꓲ ꓕꓽ ꓪꓴ-ꓢ ꓥꓪ ꓦ ꓟ ꓔꓯ ꓡꓰ ꓙꓳ ꓥꓳ ꓐꓯ ꓢꓲ ꓪꓽ ꓪꓽ ꓘꓴ ꓡ ꓔ ꓠꓯ꓿ ꓪꓴꓸ ꓗꓪ ꓕꓲ ꓡꓰ ꓪꓽ ꓘꓴ ꓠꓬ ꓟ ꓕꓲ ꓡꓰ ꓪꓽ ꓘꓴ ꓠꓬ ꓟ ꓕꓲ ꓛꓲ ꓝꓲ ꓖꓶ ꓠꓬ ꓟ ꓪꓴꓸ ꓡꓲ ꓥ ꓪꓴꓸ ꓡꓲ ꓬꓲ ꓢꓯꓼ ꓟꓬ ꓟ ꓞꓶꓻ ꓐꓴ ꓝꓲ ꓔ ꓠꓽ ꓠꓲ ꓖꓪ ꓧꓪ ꓒꓴ ꓟꓴ ꓟ ꓚꓱꓹ ꓠꓲ ꓙꓰ ꓠꓹ ꓟ ꓓꓶꓽ ꓡ ꓢꓲ ꓠꓲ ꓟꓸ ꓒ ꓓꓽ ꓟ ꓫꓵ ꓟ ꓑꓶꓸ ꓓꓴ ꓠꓲ ꓥ ꓠꓴ ꓬꓲ ꓖꓳ ꓓꓱꓽ ꓟ ꓔꓯꓹ ꓢꓲ ꓠꓲ ꓗꓪ ꓧꓪ ꓒꓴ ꓟꓴ ꓟ ꓬꓲ ꓔꓯ ꓖꓳ ꓑꓬꓱꓼ ꓓꓴ ꓟ ꓪꓴꓸ ꓡꓰ ꓬꓰ ꓓꓴ ꓥꓳ ꓐꓯ ꓢꓲ ꓠꓲ ꓪꓴꓸ ꓡꓰ ꓐꓯ ꓐꓴ ꓕꓽ ꓠꓲ ꓮ-ꓩꓵ-ꓣꓲ-ꓗ ꓕꓲ ꓜꓴ ꓟ ꓠꓲ ꓟꓽ ꓥ꓿ ꓕꓱ ꓟ ꓠꓽ ꓠꓲ ꓟꓸ ꓒ ꓓꓽ ꓟ ꓠꓽ ꓠꓲ ꓥ ꓠꓴ ꓞꓳ ꓤ ꓥꓳ꓿ ꓪꓴꓸ ꓟ ꓑꓶꓸ ꓓꓴ ꓮ ꓡꓲ ꓔ ꓡꓰ ꓠꓴ ꓪꓽ ꓔꓯ ꓟ ꓖꓴ ꓟꓽ ꓥ꓿ ꓬꓲ ꓔꓯ ꓗꓪ ꓪꓴꓸ ꓡꓰ ꓟꓸ ꓒ ꓓꓽ ꓔꓯ ꓔꓯ ꓖꓳ ꓑꓬꓱꓼ ꓔ ꓟ ꓗꓪ ꓢꓲ ꓠꓲ ꓖꓳ ꓑꓬꓱꓼ ꓬꓰ ꓠꓲ ꓖꓳ ꓡꓯ ꓐꓯ ꓢꓲ ꓠꓲ ꓖꓳ ꓡꓱ ꓖꓳ ꓡꓱ ꓓꓰꓽ ꓕꓽ ꓠꓽ ꓠꓲ ꓮ-ꓩꓵ-ꓣꓲ-ꓗ ꓕꓲ ꓜꓴ ꓟ ꓠꓯ ꓡꓰ ꓬꓰ ꓐꓯ ꓕꓽ ꓠꓽ ꓠꓲ ꓪꓴꓸ ꓐꓯ ꓠꓽ ꓠꓲ ꓥꓳ꓿ ꓮ ꓕꓽ ꓟ ꓠꓲ ꓬꓲ ꓠꓲ ꓟ ꓟ ꓘꓶꓽ ꓢꓲ ꓠꓲ ꓬꓲ ꓠꓲ ꓟ ꓟ ꓠꓽ ꓠꓲ ꓥ ꓠꓴ ꓔꓯ ꓥ ꓮ ꓡꓲ ꓔ ꓡꓰ ꓟ ꓖꓴ꓿ ꓬꓲ ꓠꓽ ꓠꓲ ꓥ ꓠꓴ ꓐꓱ ꓶ ꓥ꓿ ꓬꓲ ꓖꓳ ꓓꓱꓽ ꓥ ꓢꓲ ꓠꓴ ꓪꓽ ꓔꓯ ꓐꓯ ꓢꓲ ꓬꓲ ꓖꓳ ꓓꓱꓽ ꓟ ꓬꓲ ꓪꓽ ꓔꓯ ꓢꓲ ꓠꓲ ꓗꓪ ꓬꓲ ꓔꓯ ꓖꓳ ꓑꓬꓱꓼ ꓔ ꓓꓴ ꓟ ꓥꓳ꓿ ꓮ ꓟꓶ ꓮꓸ ꓫꓵ ꓐꓯ ꓠꓲꓽ ꓫꓵ ꓐꓯ ꓠꓬ ꓪꓴ-ꓢ ꓟꓲꓽ ꓬꓰˍ ꓟ ꓠꓽ ꓠꓲ ꓮ ꓔꓯ ꓠꓲꓹ ꓘꓪ ꓫꓵ ꓓꓴ ꓥꓳ꓿ ꓮ ꓡꓲ ꓟꓽ ꓬꓲꓼ ꓠꓲꓹ ꓘꓪ ꓫꓵ ꓓꓴ ꓥꓳ꓿ ꓟꓽ ꓥ ꓕꓲ ꓞꓲꓼ ꓕꓲ ꓑ ꓙꓳ ꓔꓬ ꓓꓴ ꓟ ꓠꓲ ꓖꓳ ꓟ ꓓꓰ ꓥꓳ꓿ ꓮ ꓟꓶ ꓣꓳ ꓟꓲ ꓠꓯ ꓒꓴ ꓫꓵ ꓮ ꓟꓯꓸ ꓙꓳ ꓡ ꓐꓯˍ ꓟꓲ ꓖꓳ ꓟ ꓔꓯ ꓮꓸ ꓫꓵ ꓠꓲ ꓡꓰ ꓑ ꓟꓽ ꓓ꓿ ꓮ ꓟꓶ ꓣꓳ ꓕꓲ ꓗꓪ ꓟꓲ ꓪꓴ-ꓢ ꓟꓲ ꓢꓴ ꓟꓯꓸ ꓠꓬ ꓥꓳ꓿ ꓟꓽ ꓥ ꓕꓲ ꓲ-ꓕꓽ-ꓠꓯꓼ ꓗꓪ ꓚꓳ ꓠꓲ ꓟꓸ ꓟꓲ ꓚ ꓗꓷ ꓡ ꓓꓴ ꓟ ꓥ ꓠꓴ ꓮ ꓟꓯꓸ ꓠ ꓠꓽ ꓪ ꓣꓳ꓿ ꓟꓽ ꓥ ꓠꓲꓹ ꓟ ꓕꓽ ꓙꓰ ꓞꓲ ꓡꓯ꓾ ꓮ ꓘꓶꓸ ꓢꓯꓼ ꓕꓳ ꓡꓯ꓾ ꓬꓲ ꓮ ꓡꓲ ꓕꓲ ꓚꓱꓹ ꓗꓪ ꓚꓳ ꓗꓷ ꓠꓲ ꓙꓲ ꓙꓲ ꓢꓯꓼ ꓕꓳ ꓡꓯ꓾ ꓬꓲ ꓐꓶꓹ ꓕꓲ ꓚ ꓢꓲ ꓠꓲ ꓢꓯꓼ ꓕꓳ ꓪ ꓡꓰ ꓝꓲ ꓡꓯ ꓐꓯ ꓢꓲ ꓥ ꓚꓲ ꓛꓬ ꓗꓪ ꓚꓳ ꓢꓯꓼ ꓖꓶ ꓡꓯ ꓘꓳ ꓠꓲ ꓫꓸ ꓟ ꓠꓬ ꓕꓱ ꓡꓱ ꓛꓬ ꓓꓰ ꓥꓳ꓿ ꓮꓽ ꓙꓵ ꓢꓴ ꓔꓯ ꓪꓴ-ꓢ ꓡꓰ ꓶꓻ ꓥꓳ ꓓꓽ ꓟ ꓙꓱ ꓖꓶ ꓝꓲ꓿